ꓮꓽ ꓙꓵ ꓢꓴ ꓧꓪ ꓧꓪ꓿ ꓪꓴ-ꓢ ꓣꓱꓽ ꓛꓰ ꓤ ꓗꓷ ꓫꓸ ꓟꓳ꓿ ꓘꓳ ꓫꓵꓽ ꓦꓬꓼ ꓠꓬꓲ ꓬꓲ ꓫꓵꓽ ꓗꓷ ꓡ ꓕꓽ ꓬꓲ ꓫꓵꓽ ꓛꓲ ꓡꓳ ꓬꓲ ꓫꓵꓽ ꓑꓶꓸ ꓡꓰꓳ ꓟꓽ ꓥ꓿ ꓦꓬꓼ ꓠꓬꓲ ꓠꓬ 2025 ꓘꓳꓼ ꓠꓬ ꓬꓲ ꓡꓵ ꓠꓬ ꓣꓳ ꓠꓲ ꓗꓪ ꓗꓸ ꓠꓯꓸ ꓢꓲ ꓛꓬ ꓦꓲ ꓪ꓿ ꓠꓬꓲꓸ ꓠꓬꓲ ꓣꓳ ꓬꓲꓼ ꓛꓲ ꓡ ꓟ ꓬꓲ ꓔꓶ ꓬꓲ ꓦ ꓬꓲ ꓠꓬꓲ ꓬꓲ ꓘꓳꓼ ꓠꓬ ꓬꓲ ꓫꓵꓼ ꓥ ꓪ ꓫꓵꓽ꓿ ꓖꓳ ꓕꓯ ꓥꓪ ꓕꓲ ꓫꓵꓽ ꓓꓴꓽ ꓙꓽ ꓛꓲ ꓡ ꓖꓪ ꓕꓲ ꓠꓬꓲ ꓠꓹ ꓔꓬ ꓢꓲ ꓕꓲ ꓐꓱ ꓠꓬ ꓮ ꓥꓪ ꓞꓲꓼ ꓟ ꓖꓶ ꓮ ꓠꓶ ꓕꓲ ꓘꓳꓼ ꓪꓴꓽ ꓬꓰ ꓥꓳ ꓓꓴꓽ ꓙꓽ ꓫꓵꓽ꓿ ꓥꓪ ꓠꓬ ꓕꓲ ꓘꓳꓼ ꓡꓯꓸ ꓡ ꓢꓲ ꓓꓴꓽ ꓙꓽ꓿ ꓮ ꓟꓯ꓿ ꓥꓳ ꓡꓯꓸ ꓚ ꓬꓲ ꓫꓵꓼ ꓠꓯꓸꓼ ꓗꓪ ꓡꓯꓸ ꓡ ꓔꓳ ꓫꓵꓽ꓿ ꓣꓳ ꓠꓬ ꓬꓲ ꓐꓲꓽ ꓟ ꓠꓯ ꓗꓳꓸ ꓙꓰ ꓕꓽ ꓠꓯ ꓬꓲ ꓫꓵꓼ ꓒꓬꓱ ꓕꓯ ꓠꓯ ꓬꓲ ꓫꓵꓼ ꓠꓯꓸꓼ ꓗꓪ ꓡꓯꓸ ꓡ ꓔ ꓟꓽ ꓥ ꓟꓽ ꓥ ꓡ꓿ ꓳ ꓟ ꓙꓵꓻ ꓠꓲꓹ ꓕꓲ ꓟ ꓥ ꓫꓵꓽ꓿ ꓣꓳ ꓠꓯꓸꓼ ꓗꓪ ꓥ ꓡ ꓟꓳꓻ ꓡꓳ ꓐꓯ ꓕꓯ ꓐꓶ ꓟꓳꓻ ꓡ ꓫꓵꓽ꓿ ꓡꓯꓸ ꓡꓳ ꓐꓯ ꓕꓽ ꓠꓬ ꓐꓶ ꓡꓯꓸ ꓡ꓿ ꓪꓴ-ꓢ ꓣꓱꓽ ꓛꓰ ꓓꓽ ꓟ ꓥꓳ꓿ ꓠꓴ ꓪꓽ ꓒꓬꓱꓽ ꓔꓯ ꓡꓳꓸ ꓠꓬꓹ ꓕꓯ ꓥ ꓟꓲ ꓡꓳꓸ ꓐꓲ ꓐꓲ ꓥꓳ꓿ ꓟꓽ ꓥ ꓛꓱꓽ ꓥ ꓟꓲ ꓐꓽ ꓧꓶꓽ ꓧꓶꓽ ꓤ ꓔꓬ ꓡꓯ꓿ ꓠꓬꓲ ꓟ ꓠꓬꓲ ꓐꓳ ꓢ ꓧꓶꓽ ꓧꓶꓽ ꓗꓴꓸ ꓓꓳ ꓫꓬꓼ꓿ ꓬꓲ ꓠꓲ ꓧꓶꓽ ꓩꓴ ꓡ ꓐ ꓟꓲ ꓠꓯ ꓕꓲ ꓟ ꓓꓴ ꓬꓰ ꓪꓯ ꓧꓶꓽ ꓟ ꓦ ꓦ ꓐꓯ ꓕꓽ ꓣꓳ ꓡꓰ ꓑ ꓡ ꓑ ꓡ ꓔꓳ ꓫꓵꓽ ꓥ꓿ ꓥ ꓪ ꓠꓬꓲꓸ ꓠꓬꓲ ꓢꓲ ꓒꓽ ꓠꓯꓸꓼ ꓗꓪ ꓣꓳ ꓗꓹ ꓛꓲ ꓐ ꓡ ꓟ ꓕꓱ ꓟ ꓠꓬ ꓣꓳ ꓠꓯꓸꓼ ꓗꓪ ꓙꓳ ꓞꓹ ꓟ ꓪꓴ-ꓢ ꓬꓲ ꓪꓽ ꓠꓬꓲˍ ꓟ ꓦ ꓖꓳ ꓕꓲ ꓟ ꓗꓪ ꓬꓰ ꓓꓳ ꓡ ꓟ ꓥ꓿ ꓚꓲ ꓛꓬ ꓗꓪ ꓐꓰ ꓢꓯꓼ ꓕꓴ ꓢꓲ ꓠꓲ ꓗꓹ ꓛꓲ ꓐ ꓡ ꓟ ꓥ ꓐꓷˍ ꓠꓬ ꓮꓽ ꓘꓶꓸ ꓪꓴꓽ ꓧꓶˍ ꓟꓽ ꓥ꓿ ꓪ ꓗꓹ ꓛꓲ ꓪ ꓢꓯꓼ ꓕꓴ ꓠꓬ ꓪ ꓥ ꓐꓯˍ ꓟ ꓡꓰ ꓐꓯ ꓮ ꓧꓹ ꓠ ꓧꓶꓽ ꓡꓰ ꓗꓷ ꓡ꓿ ꓖꓳ ꓡꓱ ꓣꓳ ꓠꓯꓸꓼ ꓗꓪ ꓐꓲ ꓞꓹ ꓟ ꓙꓳ ꓞꓹ ꓟ ꓪꓴ-ꓢ ꓬꓲ ꓪꓽ ꓠꓬꓲˍ ꓟ ꓦ ꓖꓳ ꓕꓲ ꓟ ꓟ ꓔꓴ ꓡ ꓕꓯ ꓢꓯꓸ ꓡ ꓕꓯ ꓣꓳ ꓠꓽ ꓗꓹ ꓛꓲ ꓠꓲꓹ ꓟꓽ ꓫꓵ ꓡꓰ ꓗꓹ ꓛꓲ ꓡꓳ ꓫꓵꓽ꓿ ꓪꓽ ꓢꓯꓼ ꓠꓲꓹ ꓟꓽ ꓫꓵ ꓡꓰ ꓪꓽ ꓢꓯꓼ ꓡ ꓟꓽ ꓥ꓿ ꓡ ꓞꓳ ꓕꓲ ꓧꓪꓹ ꓣꓳ ꓟꓴꓽ ꓖꓪ ꓖꓪ ꓕꓽ ꓕꓲ ꓐꓱ ꓠꓽ ꓗꓹ ꓛꓲ ꓛꓲ ꓟꓴꓽ ꓖꓪ ꓖꓪ ꓐ ꓡ ꓫꓱꓸ ꓖꓶ ꓐ ꓡ꓿ ꓕꓲ ꓐꓱ ꓡꓳꓸ ꓠꓬꓲ ꓓꓽ ꓠꓯꓹ ꓛꓱꓹ ꓔꓴꓽ ꓔꓴꓽ ꓪꓰ ꓠꓲ ꓟꓽ ꓥ꓿ ꓶꓻ ꓡꓯꓼ ꓔꓯ ꓡ ꓪ ꓡꓰ ꓫꓵꓽ ꓛꓱꓽ ꓠꓲ ꓢꓲ ꓟꓴꓽ ꓖꓪ ꓖꓪ ꓕꓽ ꓗꓪ ꓠ ꓠꓹ ꓠꓬꓲ ꓢꓴ ꓟ ꓖꓶ ꓟꓴꓽ ꓖꓪ ꓟ ꓬꓲ ꓟꓸ ꓟꓲꓽ ꓐꓰ ꓬꓲ ꓢꓲ ꓐꓰ ꓟꓽ ꓧꓱꓸ ꓟ ꓣꓳ ꓒꓬꓱꓽ ꓟ ꓖꓪ ꓟꓳꓸ ꓫꓵꓽ꓿ ꓖꓳ ꓕꓯ ꓫꓬꓹ ꓕꓳ ꓪ ꓐꓯ ꓟ ꓠꓯ ꓣꓳ ꓔꓯ ꓗꓹ ꓛꓲ ꓛꓲ ꓣꓳ ꓟꓽ ꓥ꓿ ꓟꓴꓽ ꓖꓪ ꓟ ꓖꓶ ꓟꓸ ꓟꓲꓽ ꓖꓶ ꓖꓳ ꓗꓪ ꓙꓳ ꓞꓹ ꓣꓳ ꓞꓳ ꓙꓳˍ ꓟ ꓖꓶ ꓣꓳ ꓒꓬꓱꓽ ꓖꓶ ꓖꓳ ꓟ ꓫꓱ ꓫꓱ ꓐꓰ ꓖꓰ ꓕꓯ ꓬꓰ ꓑꓶꓸ ꓡꓰˍ ꓟ ꓟꓳꓻ ꓫꓵꓽ ꓥ ꓟꓽ ꓥ ꓡ꓿ ꓖꓳ ꓠꓬ ꓟꓲ ꓕꓲ ꓦꓬꓼ ꓡꓱꓸ ꓗꓪ ꓣꓳ ꓟꓽ ꓥ꓿ ꓔꓴ ꓗꓷ ꓥ ꓟꓲ ꓟꓽ ꓟꓶ ꓪ ꓥ ꓟꓲ ꓠꓬꓲꓸ ꓠꓬꓲ ꓠꓯꓼ ꓠꓯꓼ ꓝꓲ ꓗꓪ ꓗꓹ ꓚꓵ ꓚꓵ ꓠꓲꓹ ꓟ ꓠꓯꓸꓼ ꓗꓪ ꓪꓴ-ꓢ ꓦ ꓡꓱ ꓣꓱꓽ ꓔꓯ ꓡꓴ ꓔꓴ ꓡꓴ ꓢꓴˍ ꓟ ꓟꓶˍ ꓟ ꓑꓶꓸ ꓓꓴ ꓠꓬꓲ ꓣꓳ ꓔꓯ ꓗꓪ ꓟꓲ ꓟꓶꓼ ꓘꓶꓽ ꓮ ꓟꓶ ꓥ ꓣꓳ ꓔꓬ ꓗꓷ ꓟ ꓬꓲ ꓔꓶ ꓪ ꓬꓲ ꓣꓳ ꓛꓲ ꓡ ꓟ ꓑꓶꓸ ꓓꓴ ꓪꓴ-ꓢ ꓔꓯ ꓮꓽ ꓘꓶꓸ ꓫꓸ ꓟꓳ꓿ ꓖꓳ ꓠꓬꓲ ꓠꓬꓲꓸ ꓠꓬꓲ ꓐꓯ ꓠꓲꓹ ꓫꓵˍ ꓟ ꓠꓯ ꓣꓳ ꓠꓬ ꓞꓲꓽ ꓪꓴꓽ ꓡꓳ ꓐꓰ ꓕꓲ ꓘꓶꓸ ꓕꓽ ꓙꓽ ꓫꓸ ꓟꓽ ꓥ꓿ Age ꓟ ꓠꓯ only a number ꓟꓽ ꓥ꓿ Age ꓕꓲ ꓟ ꓠꓬ ꓗꓲꓸ ꓖ ꓠꓹ ꓡꓳ ꓟꓲ ꓥꓪ ꓗꓲꓸ ꓖ ꓠꓹ ꓕꓲ ꓟ ꓡꓰ ꓥ꓿ ꓥꓳ ꓡꓰ ꓮ ꓟꓲ ꓕꓲ ꓧꓶꓽ ꓑꓶꓸ ꓓꓶꓽ ꓕꓲ ꓘꓳꓼ ꓑꓶꓸ ꓬꓰ ꓐꓰ ꓫꓵ ꓕꓲ ꓧꓶꓽ꓿ ꓥꓳ ꓡꓰ ꓞꓲ ꓠꓬꓲꓽ ꓙꓵꓹ ꓟ ꓗꓷ ꓡ ꓕꓽ ꓕꓲ ꓧꓶꓽ ꓗꓷ ꓕꓽ Happy New Year ꓗꓷ ꓬꓳ꓿ ꓪꓴꓸ ꓡ ꓕꓲ ꓧꓶꓽ ꓢꓲ ꓥ ꓐꓴ ꓫꓵ ꓣꓳ ꓘꓳꓼ ꓟ ꓕꓲ ꓧꓶꓽ ꓕꓲ ꓧꓶꓽ ꓪꓴꓽ ꓡ ꓕꓲ ꓧꓶꓽ ꓥ ꓟꓽ ꓥ ꓕꓲ ꓧꓶꓽ ꓥꓳ꓿ ꓥ ꓪꓴꓸ ꓡꓰ ꓟꓳꓻ ꓖꓳ ꓡꓱ ꓠꓬꓲ ꓠꓬꓲꓸ ꓠꓬꓲ ꓣꓳ ꓪ ꓔꓬ ꓟ ꓬꓲꓼ ꓤ ꓤ ꓐꓴ ꓐꓯ ꓠꓲꓹ ꓫꓵˍ ꓟ ꓣꓳ ꓠꓯꓸꓼ ꓗꓪ ꓣꓳ ꓦ ꓠꓯꓸꓼ ꓗꓪ ꓣꓳ ꓡꓯꓸ ꓔꓬ ꓕꓯ ꓧꓪꓽ ꓗꓴ ꓓꓵꓽˍ ꓟꓲ ꓣꓳ ꓡꓯꓸ ꓞꓹ ꓥꓳ꓿ ꓦ ꓠꓯꓸꓼ ꓗꓪ ꓫꓵꓻ ꓞꓹ ꓕꓯ ꓧꓪꓽ ꓗꓴ ꓓꓵꓽˍ ꓟꓲ ꓟꓳꓽ ꓬꓰˍ ꓥꓳ꓿ ꓥꓳ ꓡꓰ ꓖꓳ ꓟ ꓑꓶꓸ ꓓꓴ ꓠꓬꓲ ꓣꓳ ꓠꓯꓸꓼ ꓗꓪ ꓮ ꓡꓲ ꓫꓵꓽ ꓦ ꓙꓳ ꓞꓹ ꓟꓽ ꓥ꓿ ꓕꓱ ꓕꓲ ꓟ ꓟ ꓣꓳ ꓡꓳꓸ ꓠꓬꓲ ꓓꓴ ꓥꓳ꓿ ꓖꓳ ꓡꓱ ꓠꓬꓲ ꓠꓬꓲ ꓐꓯ ꓘꓶ ꓪꓴ-ꓢ ꓐꓯ ꓘꓶ ꓙꓻ ꓡꓯꓽ ꓘꓳ ꓠꓹ ꓟ ꓠꓬ ꓬꓲ-ꓢ-ꓬ ꓕꓳ ꓶ 43 ꓕꓱ 18 ꓝꓲꓸ ꓗꓪ ꓐꓰ 19 ꓝꓲꓸ ꓗꓪ ꓙꓳ ꓞꓹ ꓟ ꓪꓴ-ꓢ ꓐꓯ ꓘꓶ ꓗꓪ ꓕꓲ ꓠꓬꓲ ꓘꓶ ꓣꓳ ꓑꓶ ꓡꓯꓽ ꓘꓳ ꓓꓴ ꓥꓳ꓿ ꓙꓻ ꓡꓯꓽ ꓘꓳ ꓓꓴ ꓥꓳ꓿ ꓧꓶꓸ ꓕꓯ ꓟ ꓫꓵꓽ ꓪꓴ ꓔꓯ ꓕꓽ ꓚꓵꓸ ꓔ꓾ ꓗꓳꓸ ꓗꓷ ꓟ ꓫꓵꓽ ꓪꓴ ꓔꓯ ꓕꓽ ꓓꓵꓽ ꓙ꓿ ꓠꓬꓲ ꓠꓹ ꓥꓪ ꓡꓰ ꓬꓲ ꓫꓵꓼ ꓕꓲ ꓫꓵꓽ ꓬꓰˍ ꓥꓳ꓿ ꓮ ꓟꓶ ꓬꓲ ꓫꓵꓼ ꓖꓳ ꓟ ꓓꓳ ꓡ ꓔꓬ ꓡꓳ꓿ ꓠꓴ ꓪꓽ ꓖꓳ ꓟ ꓔꓯ ꓟꓽ ꓢꓷꓸ ꓡ꓿ ꓥꓪ ꓡꓰ ꓡꓲ ꓛꓲ ꓗꓪ ꓙ ꓖꓴ ꓕꓲ ꓚꓱꓹ ꓫꓵꓽˍ ꓥꓳ꓿ ꓖꓳ ꓡꓱ ꓢꓲ ꓟꓵꓽ ꓛꓱꓹ ꓗꓪ ꓬꓲꓼ ꓟ ꓬꓰ ꓡ ꓝꓲˍ ꓥꓳ꓿ ꓮ ꓟꓯ꓿ ꓬꓲ-ꓢ-ꓬ ꓟꓷꓽ ꓡꓶꓸ ꓝꓸ ꓒ ꓐꓯ ꓘꓶꓽ ꓕꓱ ꓟ ꓬꓯꓼ ꓡ ꓟ ꓠꓬ ꓡꓱ ꓫꓵꓽ ꓥ꓿ ꓡ ꓞꓳ ꓑ ꓫꓬꓼ ꓐꓴ ꓠꓯꓸꓼ ꓗꓪ ꓥꓳ ꓡꓳꓸ ꓓꓴ ꓟꓽ ꓙꓳ꓿ ꓓꓵꓽ ꓙꓽ ꓧꓶ ꓠꓲ ꓬꓲ ꓪꓽ ꓬꓰ ꓗꓷ ꓟ ꓟꓲꓽ ꓥ ꓟꓲ ꓟꓽ ꓥ꓿ ꓬꓲ ꓪꓽ ꓠꓯꓸꓼ ꓗꓪ ꓓꓵꓽ ꓙꓽ ꓛꓲ ꓡ ꓠꓬ ꓳ ꓧꓶ ꓟꓽ ꓥ ꓢꓯꓼ ꓐ ꓕꓱ ꓡꓱ ꓫꓵꓽ ꓟꓽ ꓥ ꓫꓸ ꓓꓴ ꓟꓶꓽ ꓓꓴ ꓥꓳ ꓡꓳꓸ ꓓꓴ ꓖꓳ ꓡꓱ ꓟ ꓦꓬꓼ ꓠꓬꓲ ꓗꓪ ꓪꓴ-ꓢ ꓡꓰ ꓐꓯ ꓘꓶꓽ ꓐꓯ ꓗꓷ ꓔ ꓟ ꓬꓲ ꓔꓯ ꓟꓷꓽ ꓡꓶꓸ ꓝꓸ ꓘꓶꓽ ꓖꓶ ꓗꓷ ꓟ ꓑ ꓫꓬꓼ ꓐꓱ ꓶ ꓫꓬꓹ ꓦꓵ ꓠꓹ ꓟ꓾ ꓑ ꓫꓬꓼ ꓐꓱ ꓶ ꓢꓯꓼ ꓪꓴꓽ ꓡ ꓠꓹ ꓟ꓾ ꓐꓬ ꓪꓴꓽ ꓡ ꓠꓹ ꓟ ꓕꓱ ꓡꓱ ꓫꓵꓽ ꓕꓳ ꓶ ꓡꓯꓼ ꓫꓴ ꓫꓱ ꓫꓱ ꓐꓰ ꓐꓯ ꓘꓶꓽ ꓕꓲ ꓘꓶꓽ ꓥ꓿ ꓖꓳ ꓡꓱ ꓬꓲ ꓪꓴꓸ ꓕꓲ ꓘꓶꓽ ꓗꓪ ꓮ ꓡꓲ ꓐꓯˍ ꓐꓯ ꓕꓯ ꓠꓬ ꓧꓶꓸ ꓕꓯ ꓟ ꓫꓵꓽ ꓪꓴ ꓔꓯ ꓕꓽ ꓚꓵꓸ ꓔ ꓐꓯˍ꓿ ꓠꓬꓲꓸ ꓠꓬꓲ ꓕꓱ ꓗꓪ ꓣꓳ ꓬꓲꓼ ꓤ ꓤ ꓐꓴ ꓗꓳꓸ ꓡꓳ ꓗꓳꓸ ꓗꓷ ꓟ ꓫꓵꓽ ꓪꓴ ꓔꓯ ꓣꓳ ꓮꓽ ꓘꓶꓸ ꓚꓵꓸ ꓐ ꓡ ꓫꓵꓽ꓿ ꓗꓳꓸ ꓗꓷ ꓟ ꓫꓵꓽ ꓪꓴ ꓣꓳ ꓠꓯꓸꓼ ꓗꓪ ꓐꓲ ꓡꓰˍ ꓕꓯ ꓬꓲ ꓫꓵꓼ ꓕꓱ ꓟ ꓔꓯ ꓘꓴꓻ ꓣꓴ ꓔꓶ ꓗꓷ ꓠꓹ ꓟ ꓬꓲ ꓔꓶ ꓟꓽ ꓙꓳ ꓬꓲ ꓫꓵꓼ꓿ ꓗꓴꓸ ꓧꓶˍ ꓟ ꓫꓵꓽ ꓪꓴ ꓣꓳ ꓓꓵꓽ ꓙꓽ ꓧꓶˍ ꓟ ꓫꓸ ꓟ ꓠꓲꓹ ꓘꓳꓼ ꓟꓽ ꓫꓵˍ ꓟ ꓕꓲ ꓣꓳ ꓛꓳꓽ ꓕꓲ ꓣꓳ ꓖꓽ ꓖꓶ ꓡꓯꓽ ꓘꓳ ꓟꓽ ꓐ ꓡ ꓟ ꓟꓲ ꓡꓰ ꓟꓽ ꓓ ꓟ ꓣꓳ ꓠꓯꓸꓼ ꓗꓪ ꓠꓻ ꓜꓲꓽ ꓗꓷ ꓟ ꓣꓳ ꓠꓯꓸꓼ ꓗꓪ ꓫꓸ ꓡꓰˍ ꓟ ꓣꓳ ꓠꓯꓸꓼ ꓗꓪ ꓪꓽ ꓧꓶ ꓡꓰˍ ꓟ ꓕꓱ ꓟ ꓔꓯ ꓣꓳ ꓠꓯꓸꓼ ꓗꓪ ꓟꓽ ꓥ ꓑꓶꓸ ꓛꓲ ꓡꓰ ꓐꓰ ꓗꓪ ꓗꓷ ꓔ ꓠꓬ ꓬꓲ ꓫꓵꓼ ꓟ ꓬꓲ ꓗꓷ ꓔꓶꓸ ꓟꓽ ꓙꓳ꓿ ꓥ ꓟꓽ ꓥ ꓡ꓿ ꓖꓳ ꓡꓱ ꓬꓲ ꓫꓵꓼ ꓡ ꓟ ꓔꓯ ꓟꓲꓽ ꓬꓰˍ ꓟ ꓔꓯ ꓗꓷ ꓠꓹ ꓟ ꓐꓱ ꓶ ꓠꓬ ꓑꓶꓸ ꓛꓲ ꓮꓽ ꓙꓵ ꓟꓽ ꓣꓳ ꓬꓰˍ ꓟ ꓮꓽ ꓙꓵ ꓢꓲꓹ ꓩꓴ ꓠꓹ ꓔ ꓡꓳ꓿ ꓮ ꓟꓯ ꓓꓲ-ꓡꓰ-ꓔ꓿ ꓧꓪꓽ ꓒꓴ ꓥꓳ ꓣꓳ ꓓꓲ-ꓡꓰ-ꓔ꓿ ꓮ ꓕꓽ ꓓꓲ-ꓡꓰ-ꓔ ꓐꓯ ꓓꓽ ꓠꓯ ꓢꓲꓹ ꓩꓴ ꓗꓷꓳ꓿ ꓠꓳ ꓣꓲ-ꓟꓴ ꓪꓰ ꓠꓳ ꓕꓱ ꓟ ꓒꓯꓹ ꓕꓱ ꓟ ꓒꓯꓹ ꓗꓳ ꓐꓳ ꓒꓯꓹ ꓕꓳ ꓩꓴ ꓠꓽ ꓡ꓿ ꓮ ꓡꓲ ꓠꓲ ꓖꓳ ꓡꓱ ꓠꓬꓲ ꓣꓳ ꓠꓲ ꓗꓪ ꓔꓬ ꓟ ꓬꓲꓼ ꓤ ꓤ ꓐꓴ ꓣꓳ ꓟꓲ ꓟꓲ ꓣꓳ ꓬꓲ ꓟꓲ ꓙꓳˍ꓿ ꓬꓲ ꓟꓲ ꓕꓱ ꓟ ꓠꓬ ꓡꓱ ꓫꓵꓽ ꓥ ꓐꓯ ꓠꓬ ꓗꓳꓸ ꓗꓷˍ ꓟ ꓫꓵꓽ ꓪꓴ ꓥ ꓕ ꓑꓳꓸ ꓙꓬ ꓕꓽ ꓓꓵꓽ ꓙ ꓙꓳ꓿ ꓚꓵꓸˍ ꓟꓲ ꓕꓽ ꓚꓵꓸ ꓔ ꓠꓬꓲꓽ ꓘꓶꓽ ꓐꓯˍ ꓓꓵꓽ ꓗꓷ ꓕꓽ ꓓꓵꓽ ꓙ ꓐꓯˍ꓿ ꓕꓲ ꓘꓶꓽ ꓚꓵꓸˍ ꓟꓲ ꓕꓽ ꓚꓵꓸ ꓔ ꓣꓳ꓿ ꓕꓲ ꓐꓱ ꓠꓬ ꓟꓽ ꓓꓵꓽ ꓙ ꓗꓷ ꓚꓵꓸ ꓔ ꓪꓳ ꓫꓵꓽ꓿ ꓚꓵꓸ ꓔ ꓐꓯˍ ꓟ ꓓꓵꓽ ꓙ ꓟꓽ ꓫꓱˍ꓿ ꓕꓲ ꓐꓱ ꓠꓽ ꓟꓲ ꓡꓰ ꓗꓷꓳ ꓐꓯ ꓗꓷ ꓚꓵꓸ ꓔ꓿ ꓟꓲ ꓠꓽ ꓟꓲ ꓗꓷ ꓣꓳ ꓗꓷ ꓚꓵꓸ ꓔ ꓪꓳ ꓫꓵꓽ꓿ ꓦ ꓑꓳꓸ ꓔꓲ ꓓꓵꓽ ꓙ ꓡ꓾ ꓦ ꓑꓳꓸ ꓔꓲ ꓓꓵꓽ ꓙ ꓡ꓿ ꓶꓻ ꓕꓲ ꓶꓻ ꓟ ꓟꓯꓻ ꓟ ꓟꓯꓻ ꓔ ꓟ ꓫꓱ ꓫꓱ ꓐꓰ ꓗꓹ ꓪꓳ ꓫꓵꓽ꓿ ꓖꓳ ꓠꓬꓲ ꓟꓲ ꓗꓪ ꓬꓲꓼ ꓡ ꓢꓴ ꓮꓽ ꓙꓵ ꓠꓬ ꓗꓳ ꓡꓳ ꓡ ꓟ ꓮꓽ ꓙꓵ ꓣꓳ ꓠꓯꓸꓼ ꓗꓪ ꓫꓵꓽ ꓪꓴ ꓮꓽ ꓙꓵ ꓬꓲ ꓫꓵꓸ ꓟꓽ ꓙꓲˍ ꓟ ꓮꓽ ꓙꓵ ꓔꓯ ꓕꓽ ꓚꓵꓸ ꓔ꓾ ꓕꓽ ꓓꓵꓽ ꓙ꓿ ꓮ ꓟꓯ꓿ ꓗꓷ ꓑ ꓕꓲ ꓪ ꓔꓬ ꓢꓴ ꓐꓯ ꓶ ꓕꓽ ꓚꓵꓸ ꓔ ꓕꓽ ꓓꓵꓽ ꓙ ꓐꓯ ꓶ ꓠꓬ ꓑ ꓕꓲ ꓪ ꓠꓬꓲ ꓗꓪ ꓐꓯ ꓐꓯ ꓩꓴ ꓠꓲ ꓠꓸ ꓑꓳ ꓐꓯ ꓙ꓿ ꓕꓽ ꓚꓵꓸ ꓔ ꓕꓽ ꓓꓵꓽ ꓙ꓿ ꓗꓳ ꓡꓳ ꓡ ꓟ ꓔꓯ ꓕꓽ ꓚꓵꓸ ꓔ ꓕꓽ ꓓꓵꓽ ꓙ꓿ ꓟꓲ ꓡꓰ ꓗꓷ꓿ ꓖꓳ ꓡꓱ ꓟꓲ ꓡꓰ ꓗꓷ ꓕꓯ ꓟꓽ ꓓꓵꓽ ꓙ ꓕꓯ ꓠꓴ ꓠꓯꓸꓼ ꓗꓪ ꓬꓲ ꓗꓷ ꓔꓶꓸ ꓮꓸ ꓓꓲꓽ ꓙꓲˍ ꓟ ꓗꓷ ꓔꓶꓸ ꓪꓴ-ꓢ ꓡꓰ ꓙꓽ ꓖꓶ ꓔ ꓫꓵꓽ꓿ ꓮ ꓟꓯ꓿ ꓖꓳ ꓡꓱ ꓠꓬꓲ ꓝꓮꓲ ꓕꓲ ꓘꓶꓽ ꓠꓬꓲ ꓠꓹ ꓙꓳ ꓥꓪ ꓡꓰ ꓬꓲ ꓫꓵꓼ ꓕꓲ ꓫꓵꓽ ꓬꓰˍ ꓡꓳ꓿ ꓕꓯ ꓠꓴ ꓠꓯꓸꓼ ꓗꓪ ꓣꓳ ꓠꓯꓸꓼ ꓗꓪ ꓟ ꓟꓽ ꓙꓵꓽ ꓟꓽ ꓜꓳꓽˍ ꓟ ꓮꓽ ꓙꓵ ꓔꓯ ꓣꓳ ꓠꓲ ꓗꓳꓸ ꓐꓳ ꓢꓲꓹ ꓩꓴ ꓕꓯ ꓢꓲꓹ ꓡꓳ ꓩꓴ ꓕꓯ ꓠꓬ ꓙꓳ ꓬꓲ ꓫꓵꓼ ꓕꓲ ꓫꓵꓽ ꓟꓲꓽ ꓬꓰˍ ꓥꓳ ꓐꓯˍ꓿ ꓠꓬꓲꓸ ꓠꓬꓲ ꓣꓳ ꓬꓲ ꓫꓵꓼ ꓐꓯˍ ꓟ ꓮ ꓡꓲ ꓫꓵꓽ ꓐꓯˍ ꓬꓲ ꓪꓴꓸ ꓓꓽ ꓪꓴꓸ ꓕꓲ ꓘꓶꓽ ꓠꓬ ꓣꓳ ꓜꓶꓻ ꓦꓬꓼ ꓠꓬꓲ ꓣꓳ ꓠꓲꓹ ꓟ ꓠꓯꓸꓼ ꓗꓪ ꓦ ꓕꓱ ꓕꓲ ꓟ ꓑꓶꓸ ꓡꓰ ꓠꓹ ꓟ ꓣꓳ ꓓꓵꓽ ꓙ ꓚꓱꓹ ꓮꓽ ꓙꓵ ꓪꓴ-ꓢ ꓠꓲꓹ ꓡꓶꓽ ꓔꓯ ꓧꓳꓽˍ ꓟ ꓪꓴ-ꓢ ꓓꓵꓽ ꓙ ꓚꓱꓹ ꓔꓯ ꓓꓵꓽ ꓙ ꓠꓹ ꓟ ꓪꓴ-ꓢ ꓬꓲ ꓠꓲꓹ ꓡꓶꓽ ꓔꓯ ꓧꓳꓽˍ ꓟ ꓕꓱ ꓡꓱ ꓫꓵꓽ ꓣꓳ ꓠꓯꓸꓼ ꓗꓪ ꓓꓵꓽ ꓙ ꓓꓳ ꓡ ꓕꓯ ꓕꓱ ꓡꓱ ꓫꓵꓽ ꓣꓳ ꓠꓯꓸꓼ ꓗꓪ ꓙꓽ ꓖꓶ ꓡ ꓕꓯ ꓬꓲ ꓫꓵꓽ ꓟꓲꓽ ꓬꓰˍ ꓟ ꓡꓰ ꓗꓪ ꓬꓰˍ ꓳ' ꓟ ꓠꓯꓸꓼ ꓗꓪ ꓬꓰ ꓡꓳ ꓫꓵꓽ꓿ ꓖꓳ ꓠꓬꓲ ꓟꓲ ꓟꓲ ꓪꓴ-ꓢ ꓡꓰ ꓣꓳ ꓠꓯꓸꓼ ꓗꓪ ꓟꓲꓽ ꓬꓰ ꓠꓹ ꓟ ꓐꓱ ꓶ ꓠꓬ ꓮ ꓡꓲ ꓥ ꓐꓯ ꓠꓬ ꓣꓳ ꓚꓲ ꓛꓬ ꓗꓪ ꓟ ꓙꓽ ꓖꓶ ꓠꓹ ꓟ ꓟꓽ ꓙꓽ ꓖꓶ ꓔ꓾ ꓣꓳ ꓠꓯꓸꓼ ꓗꓪ ꓫꓵꓽ ꓫꓬ ꓠꓹ ꓟ ꓣꓳ ꓠꓯꓸꓼ ꓗꓪ ꓪꓴ-ꓢ ꓬꓲ ꓔꓬ ꓔꓶ ꓬꓲ ꓦ ꓔꓯ ꓘꓴꓻ ꓣꓳ ꓠꓹ ꓟ ꓬꓲ ꓔꓶ ꓣꓳ ꓟꓽ ꓙꓽ ꓗꓷ ꓔ ꓠꓬ ꓪꓴ-ꓢ ꓬꓲ ꓫꓵꓼ ꓟꓲꓽ ꓬꓰ ꓬꓲ ꓟꓽ ꓙꓽ꓿ ꓖꓳ ꓟꓲ ꓟꓲ ꓗꓪ ꓬꓯꓼ ꓡ ꓟ ꓬꓲꓼ ꓤ ꓤ ꓐꓴ ꓟꓲ ꓟꓲ ꓣꓳ ꓮꓽ ꓙꓵ ꓢꓲ ꓗꓪ ꓛꓲ ꓟꓽ ꓥ꓿ ꓣꓳ ꓠꓬ ꓠꓲꓹ ꓟ ꓫꓵꓼ ꓕꓱ ꓟ ꓠꓲꓹ ꓟ ꓬꓲ ꓫꓵꓼ ꓕꓲ ꓟ ꓕꓲ ꓟ ꓙꓽ ꓖꓶ ꓠ ꓔ ꓫꓵ꓿ ꓠꓲꓹ ꓟ ꓬꓲ ꓫꓵꓼ ꓠꓯꓸꓼ ꓗꓪ ꓣꓳ ꓪꓴ-ꓢ ꓬꓲ ꓠꓯꓸꓼ ꓗꓪ ꓬꓲ ꓫꓵꓼ ꓠꓯꓸꓼ ꓗꓪ ꓟꓲꓽ ꓬꓰ ꓡ ꓫꓵ꓿ ꓟꓲꓽ ꓖꓳ ꓟ ꓠꓬ ꓥ ꓬꓲ ꓫꓵꓼ ꓣꓳ ꓟꓽ ꓟꓳꓻ ꓠꓬꓲ ꓫꓵꓽ꓿ ꓮ ꓟꓯ꓿ ꓟꓽ ꓓꓵꓽ ꓙꓽ ꓠꓬꓲ ꓫꓵꓽ꓿ ꓮ ꓟꓯ꓿ ꓟꓽ ꓮ ꓕꓯ ꓥ ꓟꓲ ꓟꓽ ꓢꓷꓸ ꓠꓬꓲ ꓫꓵꓽ꓿ ꓪꓴ-ꓢ ꓠꓲ ꓬꓲ ꓚꓴꓽ ꓬꓲꓻ ꓠꓯꓸ ꓠꓯꓸ ꓡꓰ ꓣꓳ ꓮ ꓡꓲ ꓕꓲ ꓣꓳ ꓠꓯꓸꓼ ꓗꓪ ꓟꓲ ꓜꓲ ꓦꓬꓼ ꓠꓬꓲ ꓠꓯꓸꓼ ꓗꓪ ꓑꓶꓸ ꓡꓰ ꓠꓹ ꓟ ꓟꓲꓽ ꓬꓰ ꓡ ꓫꓵꓽ꓿ ꓥꓪ ꓡꓰ ꓓꓵꓽ ꓙ ꓮꓸ ꓫꓵ ꓑꓶꓸ ꓓꓴ ꓥ ꓟꓲ ꓥꓪ ꓠꓴꓽ ꓢ ꓘꓴꓻ ꓡ ꓛꓲ ꓥ ꓠꓴꓽ ꓪꓽ ꓘꓴ ꓑꓶꓸ ꓡꓰ ꓪꓽ ꓔꓯ ꓑ ꓪꓽ ꓘꓴ ꓟꓽ ꓥ꓿ ꓪꓴ-ꓢ ꓔꓯ ꓫꓸ ꓟꓳ꓿ ꓮ ꓕꓯ ꓠꓬꓲꓸ ꓠꓬꓲ ꓠꓯꓼ ꓠꓯꓼ ꓥ ꓟꓲ ꓗꓹ ꓛꓲ ꓛꓲ ꓔꓴ ꓡ ꓟꓽ ꓥ꓿ ꓪꓴ-ꓢ ꓔꓯ ꓫꓱꓸ ꓖꓶ ꓠꓹ ꓟ ꓐꓰ ꓪꓴ-ꓢ ꓔꓯ ꓘꓴꓻ ꓠꓹ ꓟ ꓣꓳ ꓬꓲ ꓟꓲꓽ ꓬꓲ ꓫꓵꓼ ꓬꓰ ꓝꓲ ꓠꓹ ꓟ ꓐꓱ ꓶ ꓠꓬ ꓮꓽ ꓟ ꓙꓽ ꓖꓶ ꓠꓹ ꓔ꓾ ꓣꓳ ꓠꓯꓸꓼ ꓗꓪ ꓣꓳ ꓙꓽ ꓖꓶ ꓠꓹ ꓔ꓿ ꓠꓬꓲꓸ ꓠꓬꓲ ꓬꓲ ꓫꓵꓼ ꓟꓲꓽ ꓠꓬ ꓡꓱ ꓫꓵꓽ ꓥ꓿ ꓓ-ꓪꓵ ꓕꓲ ꓘꓶꓽ ꓠꓬ ꓦ ꓗꓪ ꓟ ꓟꓲꓽ ꓬꓰ ꓡ ꓫꓵꓽ꓿ ꓠꓴ ꓬꓲ ꓗꓪ ꓐꓰ ꓬꓲ ꓙꓵꓻ ꓫꓬ ꓟ ꓔꓯ ꓧꓶꓸ ꓕꓯ ꓧꓪ ꓖꓴ ꓗꓸ ꓠꓯꓸ ꓢꓲˍ ꓡꓰ ꓠꓴ ꓣꓳ ꓬꓰ ꓟ ꓡꓴꓽ ꓖꓶˍ ꓥꓳ ꓐꓯˍ꓿ ꓠꓬꓲꓸ ꓠꓬꓲ ꓣꓳ ꓗꓪ ꓬꓯꓼ ꓡ ꓢꓴ ꓮꓽ ꓙꓵ ꓠꓬ ꓡꓰ ꓥ꓿ ꓦ ꓕꓲ ꓒꓳꓹ ꓗꓪ ꓦ ꓠꓯꓸꓼ ꓗꓪ ꓙꓽ ꓖꓶ ꓠꓹ ꓔ꓾ ꓦ ꓕꓲ ꓒꓳꓹ ꓗꓪ ꓣꓳ ꓔꓱ ꓗꓪ ꓗꓸ ꓠꓯꓸ ꓫꓵꓽ ꓫꓬ ꓡꓰ ꓠꓹ ꓟ ꓐꓱ ꓶ ꓦ ꓬꓲ ꓗꓪ ꓬꓲ ꓙꓵꓻ ꓫꓬ ꓟ ꓔꓯ ꓧꓶꓸ ꓕꓯ ꓧꓪ ꓠꓹ ꓔ ꓫꓵꓽ꓿ ꓖꓴ ꓗꓸ ꓠꓯꓸ ꓢꓲˍ ꓡꓰ ꓠꓴ ꓣꓳ ꓬꓰ ꓟ ꓡꓴꓽ ꓖꓶˍ ꓥꓳ ꓐꓯˍ꓿ ꓠꓬꓲꓸ ꓠꓬꓲ ꓣꓳ ꓠꓯꓸꓼ ꓗꓪ ꓟꓲꓽ ꓬꓰ ꓢꓯꓼ ꓕꓵꓼ ꓢꓴ ꓐꓯ ꓖꓴ ꓟꓽ ꓓ꓿ ꓜꓽ ꓠꓹ ꓟ ꓓꓳ ꓠꓹ ꓟ ꓣꓳ ꓶ ꓠꓹ ꓟ ꓖꓪꓽ ꓠꓹ ꓟ ꓣꓳ ꓮ ꓕꓯ ꓥ ꓟꓲ ꓢꓯꓼ ꓕꓵꓼ ꓔꓬ꓿ ꓕꓱ ꓟ ꓠꓯꓸꓼ ꓗꓪ ꓟꓲ ꓣꓳ ꓐꓱ ꓶ ꓑꓶꓸ ꓡꓰ ꓝꓲ ꓠꓹ ꓟ ꓣꓳ ꓐꓱ ꓶ ꓔꓬ ꓙꓳ ꓙꓲ ꓢ ꓠꓹ ꓟ ꓙꓳ ꓢ ꓠꓹ ꓟ ꓐꓱ ꓶ ꓠꓬ ꓪꓴ-ꓢ ꓡꓰ ꓬꓲ ꓫꓵꓼ ꓟꓲꓽ ꓕꓲ ꓟꓲ ꓓꓳ ꓡ ꓫꓵꓽ꓿ ꓖꓳ ꓡꓱ ꓠꓬꓲ ꓟꓲ ꓠꓬꓲ ꓣꓳ ꓠꓯꓸꓼ ꓗꓪ ꓓꓵꓽ ꓙꓽ ꓠꓹ ꓟ ꓠꓬ ꓪꓴ-ꓢ ꓠꓴ ꓬꓲ ꓫꓵꓼ ꓟꓲꓽ ꓬꓰ ꓡꓯ꓿ ꓟꓽ ꓥ꓾ ꓠꓴ ꓗꓪ ꓐꓰ ꓬꓲ ꓫꓵꓼ ꓥꓪ ꓠꓴꓽ ꓟꓽ ꓓꓵꓽ ꓙꓽ ꓠꓬꓲˍ ꓟ ꓣꓳ ꓥꓪ ꓠꓴꓽ ꓓꓵꓽ ꓙꓽˍ ꓟ ꓕꓯꓽ ꓢꓲ ꓗꓳꓸ ꓙꓰˍ ꓟ ꓘꓳ ꓙꓰˍ ꓟ ꓟꓲꓽ ꓓꓽ ꓟ ꓠꓴꓽ ꓟꓲꓽ ꓬꓰ ꓡꓯ ꓐꓰ ꓣꓳ ꓠꓲꓹ ꓟ ꓠꓯꓸꓼ ꓗꓪ ꓕꓱ ꓙꓽ ꓖꓶ ꓢꓲ ꓬꓲ ꓔꓯ ꓥꓳ ꓡꓳꓸ ꓠꓬ ꓡ ꓫꓵꓽ ꓕꓲ ꓠꓬꓲ ꓥ꓿ ꓠꓬꓲ ꓠꓬꓲ ꓬꓲ ꓫꓵꓼ ꓕꓲ ꓠꓬꓲ ꓟꓽ ꓥ꓿ ꓖꓳ ꓠꓬꓲ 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 ꓮ ꓟꓶ ꓬꓲ ꓫꓵꓼ ꓖꓳ ꓟ ꓓꓳ ꓡ ꓔꓬ ꓡꓳ ꓐꓯˍ ꓕꓱ ꓓꓳ ꓡ ꓪꓳ ꓫꓵꓽ꓿ ꓬꓲ ꓫꓵꓼ ꓖꓳ ꓟ ꓓꓳ ꓡ ꓔꓬ ꓕꓲ ꓟ ꓠꓬ ꓫꓵꓽ ꓥ꓿ ꓬꓲ ꓫꓵꓼ ꓖꓳ ꓟ ꓓꓳ ꓡ ꓔꓬ ꓡꓳ ꓐꓯ ꓕꓱ ꓟ ꓠꓬ ꓪꓴ-ꓢ ꓙ ꓟꓳ ꓘꓶꓽ ꓥ ꓪꓳ ꓫꓵꓽ꓿ ꓮ ꓟꓯ꓿ ꓪꓴ-ꓢ ꓠꓬ ꓗꓶꓸ ꓗꓶꓸˍ ꓟ ꓪꓴ-ꓢ ꓟꓽ ꓥ꓿ ꓪꓴ-ꓢ ꓠꓬ ꓘꓶꓽ ꓖꓳ ꓕꓱ ꓢꓴ ꓪꓴ-ꓢ ꓟꓽ ꓥ꓿ He is a real. ꓬꓲ ꓠꓽ real ꓕꓲ ꓟ ꓬꓲ ꓠꓽ ꓚꓵ ꓚꓵ ꓟ ꓕꓲ ꓟ ꓬꓰ ꓐ ꓡ ꓟ ꓖꓳ ꓟ ꓬꓯꓼ ꓡ ꓔꓬ ꓡꓳ ꓐꓯˍ꓿ ꓬꓯꓼ ꓡ ꓔꓬ ꓡꓳ꓿ ꓬꓲ ꓫꓵꓼ ꓟꓲꓽ ꓬꓰˍ ꓟ ꓬꓯꓼ ꓡ ꓔꓬ ꓡꓳ꓿ ꓖꓳ ꓟ ꓥ ꓐꓱ ꓶ ꓒꓬꓱꓼ ꓡ ꓝꓲ ꓐꓯ ꓠꓬ꓿ ꓮ ꓟꓯ꓿ ꓥꓪ ꓐꓱ ꓶ ꓒꓬꓱꓼ ꓡ ꓝꓲ ꓥꓪ ꓕꓱ ꓡꓱ ꓙꓲˍ꓿ ꓟꓲ ꓟꓲ ꓕꓱ ꓪ ꓥꓪ ꓦꓰꓼ ꓔꓬ ꓟ ꓥꓪ ꓘꓴ ꓔꓬ ꓟ ꓘꓴ ꓡꓰ ꓟꓲ ꓟ ꓠꓬ ꓥ ꓪꓴ-ꓢ ꓬꓲ ꓫꓵꓼ ꓟꓲꓽ ꓬꓰ ꓔꓬ ꓟ ꓖꓳ ꓟ ꓒꓬꓱꓼ ꓡ ꓔꓬ ꓡꓳ꓿ ꓟꓲ ꓟꓲ ꓒꓬꓱꓼ ꓡ ꓠꓹ ꓟ ꓠꓴ ꓐꓰ ꓥꓪ ꓜꓶꓻ ꓦꓬꓼ ꓠꓬꓲ ꓮꓽ ꓙꓵ ꓠꓯꓸꓼ ꓗꓪ ꓒꓬꓱꓼ ꓡ ꓔꓬ ꓫꓵꓽ꓿ ꓮ ꓠꓬꓲ ꓗꓹ ꓛꓲ ꓠꓬꓲꓸ ꓓꓴ ꓗꓪ ꓡ ꓟ ꓬꓲꓼ ꓤ ꓤ ꓐꓴ ꓣꓳ ꓦ ꓦ ꓐꓰ ꓠꓬꓲꓸ ꓠꓬ ꓘꓳꓼ ꓫꓵꓻ ꓦꓬꓼ ꓠꓬꓲ ꓥꓳ ꓫꓵꓽ ꓠꓬꓲ ꓠꓬꓲꓸ ꓠꓬ ꓙꓬ ꓜꓲꓼ ꓗꓹ ꓕꓱ ꓡꓯꓼ ꓕꓽ ꓓꓴ ꓙ꓿ ꓥꓪ ꓠꓴꓽ ꓬꓯꓼ ꓡ ꓟ ꓕꓱ ꓡꓱ ꓟꓽ ꓥ꓿ ꓪꓴ-ꓢ ꓕꓱ ꓕꓲ ꓟ ꓢꓯꓸ ꓔꓬ ꓟ ꓪꓴ-ꓢ ꓥ ꓟ ꓑꓶꓸ ꓓꓴ ꓠꓲ ꓪꓴ-ꓢ ꓕꓱ ꓕꓲ ꓣꓳ ꓠꓬ ꓣꓳ ꓠꓯꓸꓼ ꓗꓪ ꓣꓳ ꓜꓶꓻ ꓠꓯꓸꓼ ꓗꓪ ꓣꓳ ꓠꓯꓸꓼ ꓗꓪ ꓟꓲꓽ ꓬꓰ ꓢꓴ ꓥ ꓬꓲ ꓫꓵꓼ ꓟꓽ ꓥ꓿ ꓖꓳ ꓠꓬꓲ ꓕꓱ ꓕꓲ ꓟ ꓪ ꓣꓳ ꓚꓵ ꓚꓵ ꓠ ꓠꓹ ꓔ ꓠꓬꓲꓸ ꓠꓬꓲ ꓕꓱ ꓕꓲ ꓙꓵꓽ ꓪ ꓕꓱ ꓕꓲ ꓑꓹ ꓪ ꓕꓱ ꓕꓲ ꓧꓶ ꓗꓪ ꓟꓸ ꓟꓲ ꓗꓪ ꓐꓰ ꓚ ꓗꓷ ꓟ ꓟꓸ ꓟꓲ ꓕꓱ ꓟ ꓠꓴ ꓠꓯꓸꓼ ꓗꓪ ꓬꓲ ꓫꓵꓸ ꓮ ꓟꓯ ꓬꓲ ꓫꓵꓸ ꓣꓳ ꓡ ꓝꓲ꓿ ꓳ ꓟ ꓬꓲ ꓚ ꓥꓳ ꓬꓲ ꓫꓵꓸ ꓕꓱ ꓟ ꓕꓱ ꓟ ꓟ ꓬꓲ ꓫꓵꓸ ꓦ ꓬꓲ ꓫꓵꓸ ꓕꓱ ꓟ ꓪ ꓧꓳꓽ ꓡ ꓡꓯ꓿ ꓟꓲꓽ ꓬꓰ ꓠꓹ ꓟ ꓪꓴ-ꓢ ꓠꓬ ꓬꓲ ꓢꓯꓼ ꓕꓵꓼ ꓡ ꓥꓳ꓿ ꓬꓲ ꓢꓶꓽ ꓓꓱꓼ ꓡ ꓟ ꓓꓱꓼ ꓡ ꓟ ꓪꓴ-ꓢ ꓬꓲ ꓬꓰ ꓡ ꓥꓳ꓿ ꓖꓳ ꓡꓱ ꓠꓬꓲ ꓖꓳ ꓟ ꓐꓰ ꓣꓳ ꓔꓯ ꓟꓽ ꓥ ꓬꓲ ꓟꓲꓽ ꓬꓰ ꓡ ꓥꓳ꓿ ꓥꓪ ꓡꓰ ꓡꓲ ꓛꓲ ꓗꓪ ꓟ ꓙ ꓖꓴ ꓕꓲ ꓚꓱꓹ ꓫꓬꓹ ꓥꓳ ꓙꓳ꓿ ꓡꓲ ꓛꓲ ꓡꓲ ꓐꓽ ꓗꓪ ꓙ ꓖꓴ ꓕꓲ ꓚꓱꓹ ꓫꓬꓹ ꓣꓳ꓿ ꓟꓲ ꓟꓲ ꓣꓳ ꓡꓲ ꓛꓲ ꓪ ꓙꓰ ꓠꓬꓲ ꓙ ꓖꓴ ꓟꓽ ꓙꓳ ꓙ ꓘꓶ ꓙꓳ꓿ ꓠꓬꓲꓸ ꓠꓬꓲ ꓣꓳ ꓜꓶꓻ ꓦꓬꓼ ꓠꓬꓲ ꓠꓬ ꓡꓲ ꓛꓲ ꓡꓲ ꓐꓽ ꓗꓪ ꓙ ꓫꓱꓽ ꓔꓬ ꓟ ꓫꓱ ꓫꓱ ꓗꓹ ꓫꓵ꓿ ꓕꓲ ꓧꓪ ꓠꓬꓲ ꓟꓬ ꓢꓶꓽ ꓟꓽ ꓟꓳꓻ ꓟ ꓡꓰ ꓗꓹ ꓫꓵ ꓦꓬꓼ ꓠꓬꓲ ꓒꓬꓱꓼ ꓡ꓿ ꓢꓶꓹ ꓢꓶ ꓡꓳ ꓢꓶ ꓔꓶ ꓢꓴ ꓐꓯ ꓖꓴ ꓟꓽ ꓓ꓿ ꓖꓳ ꓠꓬꓲ ꓟ ꓛꓬ ꓪꓴ ꓔꓶ ꓥꓳ ꓡꓯ ꓘꓶ ꓠꓯ ꓦꓬꓼ ꓓꓱꓼ ꓡ ꓥ ꓢꓲ ꓬꓲ ꓣꓱꓽ ꓟ ꓠꓬ ꓣꓱꓽ ꓣꓱꓽ ꓡ ꓥ ꓢꓲ ꓕꓲ ꓗꓪ ꓣꓳ ꓣꓳ ꓠꓲꓹ ꓟ ꓟ ꓚꓬ ꓗꓴ ꓚꓬ ꓗꓴ ꓗꓷ ꓡꓰ ꓣꓳ ꓞꓳ ꓤ ꓥꓳ ꓡꓯ꓿ ꓦ ꓬꓲ ꓣꓱꓽ ꓟ ꓣꓱꓽ ꓜꓲ ꓡꓰ ꓑꓮꓲ ꓢꓶꓽ ꓓꓱꓼ ꓘꓴ ꓐꓯ ꓪ꓿ ꓕꓲ ꓧꓶ ꓮ ꓠꓯ ꓬꓲ ꓣꓱꓽ ꓟ ꓟꓶ ꓣꓱꓽ ꓟ ꓐꓯ ꓐꓯ ꓮ ꓠꓯ ꓣꓱꓽ ꓟ ꓘꓶ ꓣꓱꓽ ꓐꓯ ꓢꓶꓽ ꓟ ꓟꓽ ꓓ ꓪ ꓓꓰ ꓐꓯ ꓪ꓿ ꓮ ꓡꓲ ꓒꓯꓼ ꓡꓰ ꓮ ꓡꓲ ꓕꓱ ꓕꓱ ꓡꓰ ꓣꓳ ꓓꓴꓽ ꓙ ꓞꓱꓹ ꓟ ꓙꓲ ꓮ ꓡꓲ ꓕꓲ ꓛꓱꓼ ꓡꓰ ꓣꓳ ꓮ ꓡꓲ ꓥ ꓢꓶ ꓐꓯ ꓠꓴ ꓟ ꓠꓯ ꓳ ꓡꓱ ꓥ ꓟꓲ ꓣꓳ ꓟꓳꓸ ꓟꓽ ꓐ ꓡ ꓟ ꓢꓶꓸ ꓟꓽ ꓐ ꓡ ꓟ ꓣꓳ ꓜꓶꓻ ꓦꓬꓼ ꓠꓬꓲ ꓗꓪ ꓙ ꓫꓱꓽ ꓔꓬ ꓟ ꓦꓬꓼ ꓠꓬꓲ ꓗꓪ ꓠꓬ ꓣꓳ ꓠꓬ ꓡꓰ ꓫꓱꓽ ꓗ ꓡꓰ ꓐꓯ ꓫꓱ ꓫꓱ ꓗ ꓡꓲ ꓛꓲ ꓡꓲ ꓐꓽ ꓗꓪ ꓙ ꓫꓱꓽ ꓔꓬ ꓟ ꓫꓱ ꓫꓱ ꓗ꓿ ꓖꓳ ꓡꓱ ꓥ ꓟꓲ ꓡꓲ ꓛꓲ ꓡꓲ ꓐꓽ ꓟ ꓦꓬꓼ ꓠꓬꓲ ꓗꓪ ꓙ ꓖꓴ ꓓꓽ ꓟ ꓟꓶ ꓗꓪ ꓟꓽ ꓥ ꓖꓳ ꓙ ꓖꓴ ꓓꓽ ꓟ ꓫꓬꓹ ꓖꓶ ꓥꓳ ꓐꓯ ꓡ ꓠꓬ ꓗꓹ ꓛꓲ ꓡꓲ ꓛꓲ ꓡꓲ ꓐꓽ ꓗꓪ ꓣꓳ ꓠꓬ ꓟꓬ ꓢꓶꓽ ꓟꓬ ꓟꓽ ꓟꓳꓻ ꓟꓬ ꓔꓶ ꓡꓰ ꓐꓰ ꓙꓰ ꓔꓬ ꓡꓳ꓿ ꓕꓲ ꓧꓪ ꓧꓪ ꓠꓬ ꓖꓳ ꓡꓱ ꓥ ꓟꓲ ꓠꓬꓲꓸ ꓠꓬꓲ ꓦ ꓠꓯꓸꓼ ꓗꓪ ꓓꓵꓽ ꓡ ꓕꓯ ꓪꓴ-ꓢ ꓐꓯ ꓟ ꓕꓱ ꓕꓲ ꓣꓳ ꓔꓯ ꓣꓳ ꓢꓷꓸ ꓡ ꓕꓯ ꓣꓳ ꓡꓲ ꓛꓲ ꓡꓲ ꓐꓽ ꓕꓲ ꓟ ꓠꓬ ꓙ ꓖꓴ ꓫꓱ ꓫꓱ ꓙ ꓖꓴ ꓓꓽ ꓟ ꓡꓰ ꓐꓰ ꓗꓷ ꓡꓳ꓿ ꓣꓳ ꓟꓬ ꓢꓶꓽ ꓗꓪ ꓐꓰ ꓟꓳꓻ ꓐ ꓡꓳ꓿ ꓮ ꓟꓯ꓿ ꓦ ꓟꓬ ꓢꓶꓽ ꓗꓪ ꓐꓰ ꓦ ꓠꓸ ꓑꓳ ꓗꓪ ꓑ ꓙꓽ ꓐ ꓡꓳ꓿ ꓦ ꓟꓬ ꓢꓶꓽ ꓗꓪ ꓙꓽ ꓜꓲ ꓐ ꓡ ꓫꓵ꓿ ꓠꓬꓲꓸ ꓠꓬꓲ ꓠꓴ ꓙ ꓫꓱꓽ ꓔꓯ ꓟ ꓠꓴ ꓮ ꓡꓲ ꓫꓱꓽ ꓠ ꓔ ꓮ ꓡꓲ ꓫꓸ ꓢꓯꓸ ꓔꓯ ꓠ ꓔ ꓮ ꓡꓲ ꓬꓰ ꓠ ꓔ ꓐꓯ ꓟ ꓕꓲ ꓟ ꓠꓴ ꓠꓶꓸ ꓓꓵꓽ ꓙ ꓠꓬꓲ ꓓꓵꓽ ꓙ ꓚꓱꓹ ꓠꓲꓹ ꓟ ꓓꓵꓽ ꓙ ꓚꓱꓹ ꓗꓪ ꓪꓴ-ꓢ ꓪꓴ ꓓꓵꓽ ꓙ ꓛꓲ ꓡ ꓝꓲ꓿ ꓖꓳ ꓕꓯ ꓠꓴ ꓠꓬ ꓡꓲ ꓛꓲ ꓡꓲ ꓐꓽ ꓗꓪ ꓙ ꓫꓱꓽ ꓔꓬ ꓟ ꓡ ꓞꓳ ꓕꓲ ꓣꓳ ꓡꓰ ꓟꓽ ꓗꓹꓳ꓿ ꓠꓴ ꓠꓬ ꓙ ꓖꓴ ꓢ ꓢ ꓫꓬꓹ ꓓ ꓟ ꓗꓪ ꓙ ꓫꓱꓽ ꓕꓲ ꓣꓳ ꓡꓰ ꓥꓳ꓿ ꓖꓳ ꓟ ꓑꓶꓸ ꓓꓴ ꓖꓳ ꓟ ꓔꓯ ꓪꓴ-ꓢ ꓠꓲ ꓙꓽ ꓖꓶ ꓥ ꓐꓯ ꓠꓲꓹ ꓫꓵˍ ꓟ ꓠꓴ ꓥꓪ ꓐꓰ ꓥꓪ ꓜꓲ ꓦꓬꓼ ꓠꓬꓲ ꓠꓴ ꓜꓲ ꓦꓬꓼ ꓠꓬꓲ ꓗꓪ ꓡꓲ ꓛꓲ ꓡꓲ ꓐꓽ ꓡꓰ ꓐꓰ ꓠꓯ ꓞꓲꓹ ꓠꓯ ꓕꓳ ꓟ ꓡꓰ ꓐꓰ ꓣꓳ ꓙ ꓫꓴ ꓔꓱꓹˍ ꓟ ꓜꓲ ꓦꓬꓼ ꓠꓬꓲ ꓗꓪ ꓬꓰ-ꓢꓴ ꓙꓲ-ꓢꓴ ꓬꓲ ꓬꓲꓼ ꓡ ꓢꓲ ꓣꓳ ꓐꓱ ꓶ ꓠꓬ ꓙ ꓖꓴ ꓓꓽ ꓟ ꓫꓬꓹ ꓖꓶˍ ꓥꓳ꓿ ꓙ ꓖꓴ ꓓꓽ ꓖꓳ ꓟ ꓣꓳ ꓐꓱ ꓶ ꓙꓲ-ꓣꓴ ꓓꓴ ꓟꓽ ꓙꓳˍ ꓟ ꓙ ꓖꓴ ꓥꓳ ꓡꓳꓸ ꓓꓴ ꓐꓲ ꓞꓹ ꓟ ꓙ ꓖꓴ ꓠꓬꓲꓸ ꓠꓬꓲ ꓬꓰ-ꓢꓴ ꓙꓲ-ꓢꓴ ꓥ ꓟꓲ ꓟꓲ ꓠꓯ ꓗꓪ ꓬꓯꓼ ꓡꓳ ꓣꓳ ꓠꓬꓲ ꓟꓬꓹ ꓟꓸ ꓟꓲ ꓙ ꓖꓴ ꓟꓽ ꓥ꓿ ꓖꓳ ꓟ ꓙ ꓖꓴ ꓣꓱꓽ ꓫꓬꓹ ꓖꓶ ꓠꓹ ꓟ ꓣꓱꓽ ꓠꓯꓸꓼ ꓗꓪ ꓬꓯꓼ ꓡꓳ ꓡꓯ꓿ ꓠꓬꓲꓸ ꓠꓬꓲ ꓣꓱꓽ ꓠꓯꓸꓼ ꓗꓪ ꓬꓰ-ꓢꓴ ꓕꓲ ꓕꓲ ꓣꓳ ꓲ-ꓟ-ꓠꓴ-ꓡꓲ ꓐꓯˍ ꓟ ꓟꓽ ꓥ꓿ ꓬꓰ-ꓢꓴ ꓕꓲ ꓕꓲ ꓣꓱꓽ ꓠꓯꓸꓼ ꓗꓪ ꓔꓬ ꓟ ꓙ ꓖꓴ ꓫꓬꓹ ꓖꓶ ꓢꓴ ꓣꓳ ꓐꓰ ꓕꓲ ꓪꓺꓼ ꓔꓬ ꓐꓱ ꓫꓵ꓿ ꓗꓳ ꓫꓵꓽ ꓦꓬꓼ ꓠꓬꓲ ꓕꓲ ꓟ ꓠꓯꓸꓼ ꓗꓪ ꓟꓲ ꓬꓰ-ꓢꓴ ꓦꓬꓼ ꓠꓬꓲ ꓖꓴ ꓡꓰ ꓪ 25 ꓠꓬꓲ ꓔ ꓠꓬꓲꓸ ꓠꓬ ꓟꓽ ꓔꓬ ꓟꓽ ꓥ꓿ ꓬꓰ-ꓢꓴ ꓙꓲ-ꓢꓴ ꓕꓲ ꓣꓳ ꓦꓵꓻ ꓠꓹ ꓟ ꓠꓬ 24 ꓙꓵꓻ ꓦꓵꓻ ꓔꓬ ꓣꓱꓽ ꓠꓯꓸꓼ ꓗꓪ꓿ ꓣꓱꓽ ꓠꓯꓸꓼ ꓗꓪ 24 ꓙꓵꓻ ꓔꓬ ꓫꓵꓽ꓿ ꓠꓬꓲꓸ ꓠꓬꓲ ꓬꓰ-ꓢꓴ ꓙꓲ-ꓢꓴ ꓗꓪ ꓣꓳ ꓚ ꓗꓷ ꓟ ꓕꓲ ꓑ ꓣꓱꓽ ꓠꓯꓸꓼ ꓗꓪ ꓔꓬ ꓟ ꓑꓶꓸ ꓓꓴ ꓣꓳ ꓐꓱ ꓶ ꓙ ꓖꓴ ꓫꓬꓹ ꓖꓶˍ ꓟ ꓠꓬ ꓟ ꓬꓰ-ꓢꓴ ꓣꓱꓽ ꓠꓯꓸꓼ ꓗꓪ ꓔꓬ ꓟ ꓑꓶꓸ ꓓꓴ ꓐꓱ ꓫꓵꓽ꓿ ꓥꓳ ꓡꓰ ꓖꓳ ꓟ ꓑꓶꓸ ꓓꓴ ꓠꓲ ꓥꓪ ꓡꓲ ꓛꓲ ꓖꓴ ꓙ ꓖꓴ ꓪ ꓫꓬꓹ ꓖꓶˍ ꓥꓳ꓿ ꓖꓳ ꓡꓱ ꓢꓲ ꓟꓵꓽ ꓛꓱꓹ ꓗꓪ ꓬꓲ ꓬꓲꓽ ꓟ ꓬꓲꓼ ꓡ ꓝꓲˍ ꓥꓳ ꓐꓯ꓿ ꓬꓲꓽ ꓟ ꓐꓯ ꓕꓽ the river, the river ꓐꓯ ꓐꓯ ꓠꓯ ꓮꓸ ꓫꓵ ꓥ ꓬꓲꓻ ꓙꓰ ꓡꓳ ꓓꓽ ꓟ ꓮ ꓟꓯ ꓬꓲꓻ ꓙꓰ ꓢꓲ ꓠꓲ ꓟꓽ ꓓ ꓧꓶ ꓠꓬ ꓟꓽ ꓥ꓿ ꓣꓳ ꓜꓲ ꓦꓬꓼ ꓠꓬꓲ ꓠꓯ ꓙꓴ ꓬꓲ ꓙꓴ ꓙꓴ ꓞꓹ ꓟ ꓡꓰ ꓐꓰ ꓗꓹ꓿ ꓣꓳ ꓜꓲ ꓦꓬꓼ ꓠꓬꓲ ꓕꓲ ꓗꓪ ꓠꓬ ꓬꓲ ꓙꓴ ꓙꓴ ꓞꓹ ꓟ ꓡꓰ ꓐꓰ ꓗꓹ꓿ ꓫꓸ ꓪ ꓕꓱ ꓟꓽ ꓐ ꓡ꓾ ꓢꓯꓼ ꓡꓰ ꓦ ꓟꓽ ꓐ ꓡ꓾ ꓟꓬ ꓢꓶꓽ ꓡꓰ ꓒꓴ ꓟꓽ ꓐ ꓡ꓾ ꓫꓸ ꓟ ꓐꓯ ꓖꓴ ꓟꓽ ꓓ꓿ ꓟꓽ ꓥ ꓠꓯꓸ ꓗꓪ ꓢꓲꓼ ꓕꓲ ꓠꓲꓹ ꓟ ꓠꓯꓸꓼ ꓗꓪ ꓗꓹ ꓛꓲˍ ꓟ ꓟꓽ ꓙꓳ꓾ ꓢꓲ ꓡꓲ ꓟ ꓟꓽ ꓙꓳ꓿ ꓣꓳ ꓜꓲ ꓦꓬꓼ ꓠꓬꓲ ꓠꓯ ꓕꓲ ꓧꓪꓹ ꓗꓪ ꓠꓬ ꓮ ꓓꓵꓽ ꓙ ꓚꓱꓹ ꓖꓴ ꓡꓰ ꓖꓴ꓾ ꓓꓵꓽ ꓙ ꓚꓱꓹ ꓡꓱ ꓡꓰ ꓖꓴ꓾ ꓮ ꓡꓲ ꓬꓰ ꓡꓲ ꓢꓴ ꓥꓪ ꓙꓳ ꓓꓵꓽ ꓙ ꓚꓱꓹ ꓡꓱ ꓡꓰ ꓙꓳ꓾ ꓖꓴ ꓡꓰ ꓙꓳ꓿ ꓖꓳ ꓡꓱ ꓗꓹ ꓟ ꓕꓲ ꓒ ꓗꓪ ꓠꓴ ꓐꓱ ꓶ ꓠꓬ ꓢꓯꓼ ꓐꓰ ꓗꓷ ꓠꓹ ꓟ ꓬꓲꓻ ꓙꓰ ꓓꓴꓽ ꓓꓽ ꓟ ꓙꓽ ꓖꓶ ꓖꓶˍ ꓥꓳ꓿ ꓬꓲꓻ ꓙꓰ ꓖꓳ ꓟ ꓓꓳ ꓪ ꓕꓯ ꓮ ꓟꓯ꓿ ꓬꓲꓻ ꓙꓰ ꓖꓳ ꓟ ꓔꓯ ꓣꓱꓽ ꓪ ꓕꓯ ꓠꓴ ꓜꓲ ꓦꓬꓼ ꓠꓬꓲ ꓠꓬ ꓛꓲ ꓢꓯꓼ ꓬꓲꓻ ꓙꓰ ꓗꓪ ꓐꓰ ꓠꓴ ꓠꓬ ꓢꓲ ꓢꓲ ꓡꓰ ꓐꓰ ꓗꓷ ꓡꓰ ꓢꓲ ꓠꓴ ꓧꓶ ꓔꓬ ꓟ ꓐꓴ ꓔꓬ ꓟ ꓫꓸ ꓔꓬ ꓟ ꓮꓽ ꓙꓵ ꓗꓪ ꓠꓴ ꓔꓯ ꓩꓴ ꓗꓷ ꓟ ꓟꓶ ꓝꓲ꓿ ꓠꓴ ꓪꓽ ꓖꓳ ꓪ ꓬꓲꓻ ꓙꓰ ꓖꓳ ꓟ ꓔꓯ ꓓꓳ ꓪ ꓕꓯ ꓕꓲ ꓞꓲꓼ ꓕꓲ ꓑ ꓬꓲꓻ ꓙꓰ ꓖꓳ ꓟ ꓔꓯ ꓓꓳ ꓪ ꓕꓯ ꓮ ꓟꓯ꓿ ꓪꓴ-ꓢ ꓙꓽ ꓖꓶ ꓔ ꓟ ꓕꓲ ꓞꓲꓼ ꓕꓲ ꓑ ꓬꓲꓻ ꓙꓰ ꓖꓳ ꓟ ꓔꓯ ꓠꓴ ꓓꓳ ꓪ ꓕꓯ ꓠꓴ ꓠꓬ ꓕꓲ ꓞꓲꓼ ꓕꓲ ꓑ ꓢꓲꓼ ꓟꓽ ꓐ ꓡ ꓟ ꓠꓴ ꓠꓯꓸꓼ ꓗꓪ ꓩꓴ ꓗꓷ ꓟ ꓟꓽ ꓥ꓿ ꓪꓴ-ꓢ ꓡꓰ ꓙꓽ ꓖꓶ ꓖꓶˍ ꓐꓰ ꓫꓵꓽ꓿ ꓠꓬꓲꓸ ꓠꓬꓲ ꓣꓳ ꓟꓲ ꓠꓯ ꓗꓪ ꓔꓬ ꓟ ꓮ ꓡꓲ ꓕꓲ ꓟꓵꓽ ꓗꓪ ꓔꓬ ꓔꓬ ꓡ ꓞꓳ ꓡꓰ ꓥ ꓐꓳ꓿ ꓥꓪ ꓚꓲ ꓛꓬ ꓮꓸ ꓫꓵ ꓑꓲ ꓣꓱꓽ ꓢꓲ ꓔꓯ ꓐꓯ ꓟꓯ ꓠꓬ ꓮꓸ ꓫꓵ ꓒ ꓔꓯ ꓣꓳ ꓟꓳꓻ ꓪ ꓪ ꓟꓽ ꓥ꓿ ꓙ ꓦꓴ ꓠꓬꓲ ꓪ ꓖꓳ ꓡꓱ ꓖꓶ ꓣꓳ ꓪ ꓡꓰ ꓢꓯꓼ ꓦ ꓢꓴ ꓪ ꓔꓲ ꓥ ꓐꓳ꓿ ꓣꓳ ꓪ ꓡꓰ ꓜ ꓜꓽ ꓢꓴ ꓪ ꓔꓲ ꓥ ꓐꓳ꓿ ꓟꓽ ꓥ꓿ ꓟꓶꓼ ꓘꓶꓽ ꓕꓲ ꓤ ꓠꓯ ꓠꓯ ꓟꓳꓻ ꓡꓳꓸ ꓕꓲ ꓤ꓾ ꓢ ꓘꓪ ꓬꓲꓼ ꓟꓶ ꓢꓴ꓾ ꓣꓳꓽ ꓡꓰ ꓕꓲ ꓟꓶ ꓢꓴ꓾ ꓕꓲ ꓐꓹ ꓧꓪꓽ ꓒꓴ ꓫꓵꓽ ꓟꓵ ꓡꓯ꓿ ꓟꓽ ꓥ꓾ ꓣꓳ ꓬꓰ ꓔꓴ ꓬꓰ ꓟꓶ ꓐꓯ ꓠꓲꓹ ꓫꓵˍ ꓟꓲ ꓟꓲ ꓠꓯ ꓗꓪ ꓟ ꓔꓬ ꓟ ꓡ ꓞꓳ ꓮꓽ ꓙꓵ ꓠꓯ ꓗꓪ ꓠꓬ ꓣꓱꓽ ꓬꓯꓼˍ ꓟ ꓣꓱꓽ ꓛꓬˍ ꓟ ꓕꓲ ꓠꓬꓲ ꓕꓲ ꓠꓬꓲ ꓐꓯ ꓖꓴ ꓟꓽ ꓓ꓿ ꓖꓳ ꓡꓱ ꓥ ꓟꓲ ꓪꓴ-ꓢ ꓐꓯˍ ꓟ ꓕꓱ ꓕꓲ ꓣꓳˍ ꓐꓰ ꓔꓳꓹ ꓜꓳꓽˍ ꓕꓯ ꓠꓴˍ ꓐꓰ ꓥꓪ ꓜꓲ ꓦꓬꓼ ꓠꓬꓲ ꓠꓬ ꓥꓳꓽ ꓡꓳꓸ ꓓꓴ ꓗꓹ ꓛꓲ ꓓꓴ ꓢꓲ ꓡꓲ ꓟ ꓣꓳ ꓐꓱ ꓶ ꓠꓯ ꓢꓰꓼ ꓢꓰ ꓟꓽ ꓥ ꓕꓱ ꓡꓱ ꓫꓵꓽ ꓑꓶꓸ ꓡꓰˍ ꓡꓳ ꓐꓯˍ ꓟ ꓐꓯ ꓘꓶ ꓥ ꓡꓳ꓿ ꓖꓳ ꓡꓱ ꓠꓬꓲ ꓗꓳ ꓡꓳ ꓡ ꓟ ꓮꓽ ꓙꓵ ꓔꓯ ꓟꓰ ꓡꓰ ꓖꓶ꓿ Praise the Lord. ꓗꓳ ꓡꓳ ꓡ ꓟ ꓮꓽ ꓙꓵ ꓕꓽ ꓚꓵ ꓔ꓿ ꓮ ꓟꓯ꓿ ꓬꓲ ꓫꓵꓼ ꓗꓷ ꓠ ꓔ꓾ ꓬꓲ ꓫꓵꓼ ꓣꓳ ꓠꓯꓸꓼ ꓗꓪ ꓬꓲ ꓫꓵꓼ ꓗꓷ ꓠ ꓔ ꓟꓽ ꓥ꓿ ꓖꓳ ꓟ ꓑꓶꓸ ꓓꓴ ꓟꓲ ꓖꓳ ꓡꓱ ꓠꓬꓲ ꓠꓬꓲꓸ ꓠꓬꓲ ꓦꓬꓼ ꓠꓬꓲ ꓖꓳ ꓟ ꓖꓴ ꓡꓰꓳ ꓐꓯ ꓢꓲ ꓖꓴ ꓡꓰꓳ ꓟꓽ ꓙꓳ꓿ ꓠꓬꓲꓸ ꓠꓬꓲ ꓬꓲ ꓫꓵꓼ ꓕꓲ ꓠꓬꓲ ꓟꓳꓽ ꓟꓲ ꓬꓲ ꓫꓵꓼ ꓒꓬꓱꓼ ꓡꓳ꓿ ꓠꓬꓲꓸ ꓠꓬꓲ ꓟꓳꓽ ꓟꓲ ꓥ ꓟꓲ ꓬꓲ ꓫꓵꓼ ꓟꓽ ꓟꓲ ꓕꓲ ꓘꓳꓼ ꓠꓯꓸꓼ ꓗꓪ ꓠꓬꓲ ꓔꓴ ꓠꓬꓲ ꓔꓴ ꓠꓲ ꓠꓬꓲ ꓞꓲ ꓥꓪꓽ ꓘꓳꓼ ꓠꓯꓸꓼ ꓗꓪ ꓟꓳꓽ ꓟꓲ ꓓꓳ ꓗꓷꓳ꓿ ꓠꓬꓲꓸ ꓠꓬꓲ ꓦꓬꓼ ꓠꓬꓲ ꓬꓲ ꓫꓵꓼ ꓗꓪ ꓟꓲ ꓣꓳ ꓔꓯ ꓪꓴ-ꓢ ꓙꓽ ꓖꓶ ꓔ꓾ ꓟꓳꓽ ꓟꓲ ꓬꓲ ꓫꓵꓼ ꓕꓲ ꓟ ꓙꓽ ꓖꓶ ꓔ꓿ ꓖꓳ ꓟ ꓡꓰ ꓐꓰ ꓣꓳ ꓠꓯꓸꓼ ꓗꓪ ꓶꓼ ꓤ ꓫꓵꓸ ꓤ ꓟꓲ ꓬꓲ ꓫꓵꓼ ꓙꓽ ꓖꓶ ꓔ꓿ ꓮ ꓟꓯ꓿ ꓶꓼ ꓤ ꓫꓵꓸ ꓤ ꓬꓲ ꓫꓵꓼ ꓙꓽ ꓖꓶ ꓔ꓿ ꓟꓲ ꓟꓲ ꓟꓽ ꓥ ꓶꓼ ꓤ ꓫꓵꓸ ꓤ ꓐꓯ ꓮꓽ ꓟꓯꓼ ꓟ ꓮꓽ ꓘꓶꓸ ꓔꓴ ꓡ꓿ ꓮꓽ ꓘꓶꓸ ꓗꓹ ꓛꓲ ꓶꓼ ꓤ ꓫꓵꓸ ꓤ ꓐꓯ ꓟꓽ ꓠꓴ ꓤ ꓕꓲ ꓣꓳ ꓟꓽ ꓠꓬꓲ ꓥ꓿ ꓮꓽ ꓘꓶꓸ ꓠꓽ ꓟꓸ ꓑ ꓑ ꓐꓲ ꓟꓳꓸ ꓫꓵꓽ ꓗꓷ ꓟꓲ ꓗꓪ ꓛꓲ ꓡꓳ ꓕꓱ ꓠꓹ ꓟꓲ ꓬꓲ ꓕꓲ ꓑꓹ ꓬꓲ ꓛꓱꓽ ꓡꓰ ꓟꓳꓻ ꓠꓽ ꓮꓽ ꓘꓶꓸ ꓗꓹ ꓛꓲ ꓟꓸ ꓒꓳ꓿ ꓖꓳ ꓡꓱ ꓶꓼ ꓤ ꓫꓵꓸ ꓤ ꓐꓯ ꓟ ꓕꓱ ꓟ ꓔꓯ ꓠꓬ ꓠꓻ ꓒ ꓠꓻ ꓙꓳ ꓙꓳ ꓫꓵꓽ ꓠꓬ ꓞꓲ ꓬꓰ ꓓꓳꓽ ꓬꓰ ꓡꓰ ꓠꓲ ꓮ ꓡꓲ ꓟꓽ ꓬꓰ ꓔ ꓕꓽ ꓒꓴ ꓫꓵꓻ ꓶꓼ ꓤ ꓫꓵꓸ ꓐꓯ ꓬꓰ ꓢꓲ ꓘꓰꓻ ꓗꓷ ꓡ ꓫꓵꓽ ꓟꓽ ꓥ꓿ ꓮ ꓔ ꓥ ꓕꓽ ꓪꓴ-ꓢ ꓠꓲ ꓙꓽ ꓖꓶ ꓔ ꓟ ꓶꓼ ꓤ ꓫꓵꓸ ꓤ ꓬꓲ ꓟꓲ ꓟ ꓮꓽ ꓘꓶꓸ ꓪꓽ ꓠꓬꓲ ꓫꓵꓽ꓿ ꓖꓳ ꓡꓱ ꓶꓼ ꓤ ꓫꓵꓸ ꓤ ꓦ ꓗꓪ ꓟ ꓶꓼ ꓤ ꓫꓵꓸ ꓤ ꓧꓪꓽ ꓗꓴ ꓓꓵꓽ ꓗꓪ ꓟ ꓶꓼ ꓤ ꓫꓵꓸ ꓤ ꓕꓱ ꓡꓱ ꓫꓵꓽ ꓠꓯꓸꓼ ꓗꓪ ꓝꓲ ꓓꓴ ꓒꓳ-ꓡꓳ ꓡꓰ ꓐꓯ ꓠꓴ ꓪꓽ ꓠꓬ ꓕꓲ ꓡꓲꓹ ꓪꓴꓽ ꓡ ꓝꓲ ꓐꓯ꓿ ꓫꓸ ꓓꓰ ꓫꓸ ꓬꓰ ꓟꓽ ꓐꓯ꓾ ꓐꓳ ꓓꓰ ꓐꓳ ꓡꓳ ꓝꓲ ꓟ ꓟꓽ ꓐꓯ꓿ ꓪꓴ-ꓢ ꓠꓲꓹ ꓡꓶꓽ ꓐꓰ ꓧꓳꓽˍ ꓟ ꓔꓬ ꓙꓲ ꓙꓳ ꓢ ꓟ ꓦꓬꓼ ꓠꓬꓲ ꓪꓴ-ꓢ ꓗꓴ ꓙꓰ ꓗꓴ ꓪ ꓝꓲ ꓐꓯ ꓫꓵ꓿ ꓖꓳ ꓬꓲ ꓟꓲ ꓣꓳ ꓠꓯꓸꓼ ꓗꓪ ꓪꓴ-ꓢ ꓠꓲ ꓔ ꓟ ꓐꓯ ꓖꓴ ꓟꓽ ꓓ꓿ ꓝꓮꓲ ꓕꓲ ꓘꓶꓽ ꓒꓲ-ꓡꓲ-ꓒꓲ ꓕꓳ ꓶ ꓟꓽ ꓥ꓿ ꓒꓲ-ꓡꓲ-ꓒꓲ ꓕꓳ ꓶ 3 ꓕꓱ 13 ꓝꓲ 14 ꓝꓲ ꓗꓪ ꓡꓳꓸ ꓠꓬ ꓠꓲ ꓥꓪ ꓬꓲꓼ ꓥꓪ ꓠꓬꓲ ꓐꓴ ꓥꓪ ꓠꓬ ꓣꓴ ꓟꓶ ꓗꓷꓳ ꓐꓰ ꓟꓽ ꓚꓬꓹ꓿ ꓟꓽ ꓥ ꓟꓽ ꓚꓬꓹ꓿ ꓥꓪ ꓠꓬ ꓣꓴ ꓟꓶ ꓗꓷꓳ ꓐꓰ ꓟꓽ ꓚꓬꓹ ꓢꓰꓽ꓿ ꓖꓳ ꓡꓱ ꓥ ꓟꓲ ꓥꓪ ꓠꓽ ꓕꓲ ꓫꓵꓽ ꓡꓰ ꓬꓰˍ ꓡꓳ꓿ ꓗꓸ ꓠꓯꓸ ꓢꓲ ꓟ ꓔꓯ ꓟꓲ ꓡꓰ ꓗꓷ ꓢꓲ ꓟꓲ ꓙꓬ ꓢꓲ ꓔꓯ ꓟꓳꓸ ꓡꓯꓼ ꓢꓲ ꓠꓬꓲ ꓪꓴ-ꓢ ꓡꓰ ꓕꓯꓽ ꓢꓲ ꓗꓪ ꓐꓰ ꓙꓲ-ꓢꓴ ꓠꓯꓸꓼ ꓗꓪ ꓥꓪ ꓔꓯ ꓘꓴˍ ꓟ ꓡꓯꓼ ꓫꓴ ꓟꓶ ꓠꓹ ꓟ ꓥꓪ ꓠꓬ ꓔꓶ ꓙꓴꓽ ꓔꓯ ꓟꓳꓸ ꓑꓴ ꓙꓰ ꓔꓬ ꓡꓳ ꓐꓯˍ꓿ ꓖꓳ ꓡꓱ ꓡꓯꓼ ꓢꓲ ꓠꓬꓲ ꓐꓯˍ ꓕꓯ ꓮꓽ ꓗꓸ ꓗꓹ ꓛꓲ ꓕꓲ ꓘꓶꓽ ꓟꓽ ꓡꓯꓼ ꓐꓯˍ꓿ ꓝꓲ ꓓꓴ ꓒꓳ-ꓡꓳ ꓡꓰ ꓐꓯ ꓕꓯ ꓥꓪ ꓠꓬ ꓣꓴ ꓟꓶ ꓡꓰꓳ꓾ ꓥꓪ ꓠꓬ ꓜꓲꓽ ꓟꓳ ꓡꓰꓳ꓾ ꓥꓪ ꓠꓬ ꓧꓪꓸ ꓡꓰꓳ ꓟꓽ ꓐꓯ ꓢꓲ ꓙꓳ꓿ ꓬꓲ ꓠꓬ ꓖꓳ ꓡꓱ ꓔꓲ ꓢꓯꓼ ꓕꓵꓼ ꓔꓬ ꓣꓳ꓿ ꓮ ꓟꓯ꓿ ꓠꓬꓲꓸ ꓠꓬꓲ ꓣꓳ ꓐꓴ ꓥ ꓟꓲ ꓟꓲꓽ ꓙꓬ ꓢꓲ ꓗꓪ ꓙꓵꓻ ꓠꓲꓹ ꓗꓪ ꓒꓴ ꓙꓰ ꓠ ꓔ ꓐꓰ ꓫꓵ꓿ ꓕꓲ ꓕꓳ ꓮꓽ ꓓꓳꓽ ꓔꓬ ꓢꓲ ꓠꓲ ꓮ ꓓꓻ ꓣꓳ ꓥ ꓕꓱ ꓡꓱ ꓟꓽ ꓥ꓿ ꓣꓳ ꓥ ꓟꓲ ꓣꓳ ꓠꓯꓸꓼ ꓗꓪ ꓪꓴ-ꓢ ꓬꓲ ꓣꓱꓽ ꓛꓰ ꓬꓲ ꓢꓯꓼ ꓟꓬ ꓝꓸ ꓟ ꓣꓱꓽ ꓛꓰ ꓖꓶ ꓔ ꓥ ꓟꓲ ꓪ ꓜꓲ ꓟꓲꓽ ꓙꓬ ꓢꓲ ꓗꓪ ꓡꓯꓼ ꓣꓳ ꓡꓯꓼ ꓐꓯ ꓡꓯꓼ ꓒꓯꓹ ꓟ ꓡꓯꓼ ꓩꓴ ꓐꓱ ꓫꓵ꓿ ꓡꓯꓼ ꓐꓯ ꓔ ꓫꓵ ꓐꓯ ꓖꓪ ꓡꓯꓼ ꓫꓴ ꓓꓽ ꓟ ꓣꓳ ꓟꓶ ꓠꓹ ꓟ ꓡꓯꓼ ꓒꓯꓹ ꓕꓲ ꓡꓯꓼ ꓩꓴ ꓐꓱ ꓫꓵ꓿ ꓦ ꓦ ꓕꓲ ꓕꓽ ꓬꓰ ꓙꓳ꓿ ꓖꓳ ꓡꓱ ꓮ ꓟ ꓥ ꓟꓲ ꓢꓲ ꓢꓲ ꓐꓰ ꓟꓽ ꓥ꓿ ꓪꓴ-ꓢ ꓗꓪ ꓙꓽ ꓖꓶ ꓔ ꓟ ꓬꓲ ꓔꓶ ꓙꓱꓼ ꓔꓯ ꓛꓲ ꓠꓹ ꓟ ꓣꓳ ꓟꓶ ꓠꓹ ꓟ ꓐꓱ ꓶ ꓟꓲ ꓟꓲ ꓣꓳ ꓪꓴꓻ ꓮꓽ ꓙꓵ ꓔꓯ ꓪꓴ-ꓢ ꓣꓳ ꓔꓯ ꓪꓴꓻ ꓔꓬ ꓫꓵ꓿ ꓣꓳ ꓔꓯ ꓕꓲ ꓪꓺꓼ ꓐꓰ ꓔꓶ ꓓꓰ ꓪ ꓔꓶ ꓠꓹ ꓟ ꓐꓱ ꓶ ꓣꓳ ꓔꓯ ꓪꓴꓻ ꓙꓰ ꓔꓬ ꓪꓴꓻ ꓖꓶ ꓔꓬ ꓡꓳ꓿ ꓣꓳ ꓔꓯ ꓕꓲ ꓪꓺꓼ ꓟꓽ ꓥ ꓬꓲ ꓐꓰ ꓕꓲ ꓪꓺꓼ ꓛꓳ ꓫꓱꓽ ꓠꓹ ꓟ ꓕꓱ ꓡꓱ ꓫꓵꓽ ꓬꓲ ꓔꓬ ꓪꓴꓻ ꓔꓬ ꓡꓳ ꓐꓰ ꓐꓯ ꓖꓶ ꓠꓲꓹ ꓫꓵˍ ꓬꓲ ꓠꓬ ꓤ ꓐꓴ ꓡꓯ꓿ ꓖꓳ ꓡꓱ ꓠꓬꓲ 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 ꓗꓸ ꓠꓯꓸ ꓢꓲ ꓟ ꓔꓯ ꓬꓲ ꓟꓽ ꓓꓵꓽ ꓙꓽ ꓔꓳ ꓙꓳ꓿ ꓝꓲ ꓓꓴ ꓒꓳ-ꓡꓳ ꓠꓬ ꓗꓸ ꓠꓯꓸ ꓢꓲ ꓟ ꓬꓲ ꓬꓰ ꓗꓷ ꓟ ꓟꓬꓽ ꓙꓵ ꓔꓯ ꓬꓲ ꓟꓽ ꓓꓵꓽ ꓙꓽ ꓔꓳ꓿ ꓟꓲꓽ ꓙꓬ ꓢꓲ ꓔꓯ ꓡꓰ ꓡꓳꓸ ꓢꓲ ꓬꓲ ꓑꓴ ꓙꓰ ꓔꓬ ꓡꓳ꓿ ꓠꓬꓲꓸ ꓠꓬꓲ ꓣꓳ ꓐꓴ ꓥ ꓟꓲ ꓟꓲꓽ ꓙꓬ ꓢꓲ ꓗꓪ ꓟꓲ ꓠꓹ ꓟ ꓐꓯ ꓖꓴ ꓟꓽ ꓓ꓿ ꓠꓬꓲꓸ ꓠꓬꓲ ꓟꓲꓽ ꓙꓬ ꓢꓲ ꓗꓪ ꓣꓳ ꓮꓸ ꓫꓵ ꓠꓹ ꓔ ꓪꓴ-ꓢ ꓬꓲ ꓗꓴꓷꓼ ꓬꓲ ꓙꓵꓻ ꓫꓬꓹ ꓟ ꓔꓯ ꓟꓴ ꓗꓪꓽ ꓫꓵꓽ ꓢꓲ ꓶꓼ ꓓꓳ ꓫꓵꓹ ꓓꓳ ꓟꓲꓽ ꓬꓰ ꓠꓹ ꓔ꓿ ꓮ ꓟꓯ꓿ ꓠꓹ ꓐ ꓕꓲ ꓣꓳ ꓠꓯꓸꓼ ꓗꓪ ꓠꓬ ꓔꓶ ꓙꓱꓼ ꓗꓪ ꓔꓶ ꓓꓰ ꓗꓪ ꓔꓶ ꓡꓳꓹ ꓡꓰ ꓕꓯ ꓣꓳ ꓟꓶ ꓠꓹ ꓟ ꓬꓲ ꓙ ꓖꓴ ꓡꓯꓼ ꓫꓴ ꓠꓬ ꓶꓼ ꓓꓳ ꓫꓵꓹ ꓓꓳ ꓪꓴ-ꓢ ꓬꓲ ꓗꓴꓷꓼ ꓬꓲ ꓙꓵꓻ ꓫꓬꓹ ꓟ ꓐꓰ ꓗꓪꓽ ꓫꓵꓽ ꓟ ꓟꓲꓽ ꓔꓯ ꓣꓳ ꓮꓽ ꓟ ꓥ ꓟꓲ ꓠꓲꓹ ꓡꓱꓼ ꓡꓱ ꓢꓯꓼ ꓕꓵꓼ ꓠꓹ ꓟ ꓕꓱ ꓟ ꓓꓽ ꓪꓴꓸ ꓕꓲ ꓘꓶꓽ ꓥ꓿ ꓬꓲ ꓗꓴꓷꓼ ꓬꓲ ꓙꓵꓻ ꓫꓬꓹ ꓟ ꓔꓯ ꓬꓰ ꓟ ꓠꓯꓸꓼ ꓗꓪ ꓪꓴ-ꓢ ꓬꓲ ꓶꓼ ꓤ ꓫꓵꓹ ꓤ ꓣꓳ ꓗꓸ ꓠꓯꓸ ꓢꓲ ꓗꓪ ꓖꓼ ꓡ ꓫꓵ꓿ ꓮ ꓟꓯ꓿ ꓣꓳ ꓠꓬ ꓓꓵꓽ ꓙꓽ ꓟꓶˍ ꓟ ꓟꓯ ꓡꓳ ꓗꓷ ꓠꓸ ꓗꓪ ꓣꓳ ꓟꓽ ꓡꓯꓸ ꓓ꓿ ꓣꓳ ꓓꓵꓽ ꓙꓽ ꓟꓶˍ ꓟ ꓗꓸ ꓠꓯꓸ ꓢꓲ ꓣꓳ ꓟꓽ ꓛꓳ꓿ ꓓꓵꓽ ꓙꓽ ꓟꓶˍ ꓟ ꓣꓳ ꓠꓯꓸꓼ ꓗꓪ ꓛꓳ ꓡ꓿ ꓮ ꓟꓯ꓿ ꓣꓳ ꓪ ꓬꓰ ꓪ ꓪꓴ-ꓢ ꓐꓰ ꓕꓲ ꓪꓺꓼ ꓙ ꓫꓱꓽ ꓡ ꓕꓯ ꓪꓴ-ꓢ ꓟꓲꓽ ꓠꓯꓸꓼ ꓗꓪ ꓣꓳ ꓟꓲꓽ ꓢꓯꓼ ꓕꓵꓼ ꓡ ꓕꓯ ꓪꓴ-ꓢ ꓐꓰ ꓪ ꓜꓲ ꓣꓳ ꓧꓳꓹ ꓡꓰ ꓕꓯ ꓪꓴ-ꓢ ꓐꓰ ꓣꓳ ꓕꓲ ꓪꓺꓼ ꓛꓳ ꓒꓯꓹ ꓓꓽ ꓟ ꓒꓬꓱꓼ ꓡ ꓕꓯ ꓶꓼ ꓤ ꓫꓵꓸ ꓤ ꓠꓬ ꓓꓵꓽ ꓙꓽ ꓟꓶˍ ꓟ ꓠꓬ ꓣꓳ ꓗꓸ ꓠꓯꓸ ꓢꓲ ꓗꓪ ꓣꓳ ꓔꓯ ꓖꓼ ꓡ ꓔꓬ ꓣꓳ꓿ ꓣꓳ ꓠꓯꓸꓼ ꓗꓪ ꓙꓵꓻ ꓠꓲꓹ ꓙꓳ ꓔꓬ ꓕꓯ ꓮ-ꓐ-ꓡ-ꓦ ꓠꓬ ꓬꓲ ꓤ ꓔꓲ ꓬꓰ-ꓢ ꓔꓯ ꓛꓴ ꓔꓲ ꓠꓹ ꓟ ꓐꓱ ꓶ ꓙꓳ ꓙꓰ ꓔꓬ꓿ ꓖꓳ ꓡꓱ ꓥ ꓟꓲ ꓬꓲ ꓤ ꓬꓲ ꓔꓯ ꓮ ꓡꓲ ꓠ ꓠꓬ ꓮ ꓐꓽꓳ ꓮ ꓕꓽ ꓥ ꓟꓲ ꓙꓳ ꓮꓸ ꓔꓳꓸ ꓥ ꓟꓲ ꓢꓲꓹ ꓥ ꓟꓲ ꓙꓳ ꓕꓯ ꓮ ꓡꓯ ꓛꓴ ꓔꓲ ꓓꓴ ꓗꓪ ꓥ ꓮ ꓡꓲ ꓐꓯ ꓮ ꓡꓲ ꓐꓯ ꓐꓯ ꓮ ꓐ ꓕꓲ ꓐ ꓠꓲ ꓛꓴ ꓔꓲ ꓓꓴ ꓠꓴ ꓟ ꓐꓯ ꓐꓯ ꓬꓰ ꓠꓽ ꓠꓴ ꓠꓴ ꓪꓴ-ꓢ ꓔꓯ ꓛꓴ ꓔꓲ ꓓꓴ ꓥꓪ ꓤ ꓬꓲ-ꓢ ꓠꓴ ꓥꓳ ꓟ ꓟ ꓐꓯ ꓟ ꓬꓰ ꓟ ꓟ ꓓꓴ ꓗꓪ ꓙꓳ ꓟ ꓓꓳ ꓡ꓿ ꓖꓳ ꓡꓱ ꓥ ꓟꓲ ꓪꓴ-ꓢ ꓙꓽ ꓖꓶ ꓔ ꓟ ꓡꓰ ꓐꓯ ꓬꓲ ꓔꓯ ꓡꓰ ꓐꓯ ꓖ ꓪꓴ-ꓢ ꓬꓲ ꓙꓽ ꓖꓶ ꓡ ꓥꓳ꓿ ꓮ ꓟꓯ꓿ ꓠꓬꓲꓸ ꓠꓬꓲ ꓣꓳ ꓠꓯꓸꓼ ꓗꓪ ꓣꓳ ꓟꓶ ꓡꓶꓽ ꓗꓪ ꓐꓰ ꓣꓳ ꓐꓯ ꓓꓴ ꓥꓪ ꓠꓹ ꓐꓱ ꓶ ꓠꓬ ꓙꓵꓻ ꓠꓲꓹ ꓗꓪ ꓐꓰ ꓣꓳ ꓙ ꓫꓴ ꓙꓰ ꓕꓯ ꓪꓴ-ꓢ ꓙꓽ ꓖꓶ ꓡ ꓥꓳ ꓐꓰ ꓐꓯ ꓐ ꓡ ꓠꓹ꓿ ꓮ ꓟꓯ꓿ ꓣꓳ ꓮ ꓡꓲ ꓫꓸ ꓟ ꓓꓴꓽ ꓙꓽ ꓟ ꓓꓴꓽ ꓙꓽ ꓡꓯꓼ ꓟ ꓛꓲ ꓟꓽ ꓥ ꓗꓷ ꓡꓰ ꓕꓯ ꓪꓴ-ꓢ ꓙꓽ ꓖꓶ ꓡ ꓥꓳ꓿ The Lord provide. Jehovah Jireh, the Lord provide. Jehovah Jireh ꓐꓯ ꓟ ꓕꓱ ꓟ ꓪꓴ-ꓢ ꓬꓲ ꓙꓽ ꓖꓶ ꓥꓳ꓾ ꓬꓲ ꓔꓳꓹ ꓙ ꓥꓳ꓾ ꓬꓲ ꓬꓰ ꓙ ꓥꓳ꓿ ꓪꓴ-ꓢ ꓬꓲ ꓬꓰ ꓙ ꓥꓳ꓾ ꓬꓲ ꓔꓳꓹ ꓙ ꓥꓳ꓿ ꓮꓸ ꓚ ꓐꓯ ꓡ ꓙꓵꓻ ꓠꓲꓹ ꓗꓪ ꓐꓰ ꓬꓲ ꓔꓴ ꓡ ꓢꓲ ꓠꓲ ꓠꓬ ꓪꓽ ꓜꓲ ꓪ ꓪꓽ ꓑꓴ ꓗꓪ ꓛꓲ ꓕꓯ ꓬꓲ ꓤ ꓔꓯ ꓛꓴ ꓔꓲ ꓠꓹ ꓟ ꓪ ꓬꓲ ꓚꓵ ꓚꓵ ꓔꓲ ꓬꓲ ꓪꓴ-ꓢ ꓐꓯ ꓘꓶ ꓔꓯ ꓬꓲ ꓠꓻ ꓡꓳ ꓟ ꓗꓪ ꓐꓰ ꓟꓽ ꓥ ꓛꓳ ꓫꓱꓽ ꓟ ꓗꓪ ꓐꓰ ꓚꓵ ꓚꓵ ꓔꓲ ꓬꓲ ꓤ ꓔꓯ ꓬꓲ ꓛꓴ ꓔꓲ ꓠꓹ ꓟ ꓬꓰ ꓔꓬ ꓕꓯ ꓮ ꓣꓳ ꓤ ꓛꓴ ꓔꓲ ꓠꓹ ꓟ ꓙꓽ ꓖꓶ ꓓꓳ꓿ ꓗꓸ ꓠꓯꓸ ꓢꓴ ꓪ ꓒꓳꓹ ꓠꓬ ꓗꓸ ꓠꓯꓸ ꓢꓴ ꓪ ꓒꓳꓹ ꓤ ꓮꓸ ꓫꓵ ꓟꓳ ꓛꓴ ꓔꓲ ꓓꓳ ꓟꓳ꓿ ꓬꓲ ꓤ ꓟꓲ ꓢ ꓟꓽ ꓥ ꓛꓴ ꓔꓲ ꓠꓹ ꓟ ꓐꓱ ꓪꓴ-ꓢ ꓡꓰ ꓙꓽ ꓖꓶ ꓓꓳ꓿ ꓠꓬꓲꓸ ꓠꓬꓲ ꓣꓳ ꓥ ꓟꓲ ꓪꓴ-ꓢ ꓟꓲꓽ ꓙꓬ ꓗꓪ ꓙꓵꓻ ꓠꓲꓹ ꓗꓪ ꓐꓰ ꓑꓴ ꓗꓸ ꓠꓯꓸ ꓢꓴ ꓪ ꓡꓳꓸ ꓠꓬꓲ ꓕꓯ ꓮꓸ ꓫꓵ ꓟꓳ ꓶꓼ ꓤ ꓫꓵꓸ ꓤ ꓟꓳ ꓥꓳ꓿ ꓮ ꓟꓯ꓿ ꓶꓼ ꓤ ꓫꓵꓸ ꓤ ꓐꓯ ꓠꓴ ꓟꓲꓽ ꓙꓬ ꓟꓽ ꓟꓳ ꓐ ꓡ ꓕꓲ ꓧꓪ ꓕꓲ ꓧꓪ ꓠꓬ ꓠꓯ ꓢꓯꓼ ꓕꓵꓼ ꓪ ꓡꓰ ꓖꓶ ꓶꓼ ꓤ ꓫꓵꓸ ꓤ ꓮꓸ ꓫꓵ ꓟꓽ ꓟꓳ ꓟ ꓮ ꓠꓬꓲ ꓢꓯꓼ ꓕꓵꓼ ꓖꓶ ꓮꓸ ꓫꓵ ꓟꓽ ꓟꓳ ꓟ ꓐꓯ ꓟꓲ ꓙꓬ ꓣꓳ ꓛꓳ ꓟꓲ ꓙꓬ ꓣꓳ ꓛꓳ ꓡꓰ ꓖꓶ ꓟꓲ ꓙꓬ ꓗꓪ ꓛꓳ ꓠꓹ ꓟ ꓠꓴ ꓔꓯ ꓪꓴ-ꓢ ꓠꓲꓹ ꓚꓱꓹ ꓕꓲ ꓚꓱꓹ ꓧꓳꓽ ꓖꓶ ꓙꓵꓻ ꓠꓲꓹ ꓕꓲ ꓟ ꓟ ꓥꓳ ꓡꓳꓸ ꓓꓴ ꓕꓲ ꓟ ꓙꓵꓻ ꓠꓲꓹ ꓐꓰ ꓥꓳ ꓡꓳꓸ ꓓꓴ ꓕꓲ ꓟ ꓟꓶ ꓙꓬ ꓗꓪ ꓙꓰ ꓠꓹ ꓟ ꓠꓴ ꓐꓱ ꓶ ꓡꓯꓸ ꓠꓯꓸ ꓕꓲ ꓟ ꓐꓯ ꓕꓽ ꓟꓽ ꓥ꓿ ꓠꓴ ꓐꓱ ꓶ ꓟꓯꓼ ꓶ ꓕꓲ ꓟ ꓟꓯꓼ ꓶ ꓖꓪ ꓠꓹ ꓟ ꓕꓲ ꓫꓵꓽ ꓐꓯ ꓕꓽ ꓠꓽ ꓟꓯꓼ ꓶ ꓕꓲ ꓫꓵꓽ ꓐꓯ ꓕꓽ ꓠꓽ ꓙꓵꓻ ꓠꓲꓹ ꓐꓰ ꓥꓳ ꓡꓳꓸ ꓓꓴ ꓕꓲ ꓟ ꓔꓯꓹ ꓝꓲ ꓠꓲꓹ ꓫꓵ ꓫꓵ꓿ ꓟꓲꓸ ꓙꓬ ꓗꓪ ꓠꓴ ꓟꓳꓻ ꓐ ꓡ ꓟ ꓟꓲꓸ ꓙꓬ ꓗꓪ ꓠꓴ ꓥꓳ ꓡꓳꓸ ꓠꓹ ꓟ ꓟꓲꓸ ꓙꓬ ꓗꓪ ꓠꓴ ꓔꓯꓹ ꓙꓰ ꓠꓹ ꓟ ꓠꓬ ꓙꓵꓻ ꓠꓲꓹ ꓐꓰ ꓥꓳ ꓡꓳꓸ ꓓꓴ ꓕꓲ ꓟ ꓔꓯꓹ ꓠꓹ ꓡ꓿ ꓖꓳ ꓕꓯ ꓖꓳ ꓟ ꓔꓯꓹ ꓔꓯꓹ ꓳ ꓧꓶꓸ ꓟ ꓙꓳ ꓟꓽ ꓥ꓿ ꓠꓴ ꓕꓲ ꓑ ꓕꓲ ꓑ ꓠꓴ ꓮꓸ ꓫꓵ ꓟꓽ ꓟꓳꓻ ꓐ ꓡ꓿ ꓖꓳ ꓡꓱ ꓥ ꓟꓲ ꓪꓴ-ꓢ ꓡꓰ ꓐꓯ ꓥꓪ ꓡꓰ ꓬꓲꓽ ꓟ ꓠꓯ ꓬꓲ ꓠꓴ ꓐꓱ ꓶ ꓙ ꓖꓶ ꓔꓬ ꓥꓳ ꓐꓯ꓿ ꓡꓲ ꓛꓲ ꓗꓪ ꓠꓴ ꓐꓱ ꓶ ꓥꓪ ꓙ ꓖꓴ ꓙ ꓚꓱꓹ ꓫꓬꓹ ꓥꓳ ꓙꓳ꓿ ꓮ ꓟꓯ꓿ ꓖꓳ ꓡꓱ ꓥ ꓟꓲ ꓠꓴ ꓖꓳ ꓡꓱ ꓡꓲ ꓛꓲ ꓙ ꓖꓴ ꓫꓬꓹ ꓠꓹ ꓟ ꓟꓽ ꓫꓬꓹ ꓧꓶꓸ ꓕꓯ ꓠꓴ ꓐꓰ ꓥꓪ ꓠꓬ ꓙꓵꓻ ꓠꓲꓹ ꓥꓳ ꓡꓳꓸ ꓓꓴ ꓕꓲ ꓕꓲ ꓟ ꓣꓳ ꓠꓯꓸꓼ ꓗꓪ ꓗꓷ ꓔ ꓢꓲ ꓟꓲꓸ ꓙꓬ ꓗꓪ ꓑꓴ ꓙꓰ ꓠ ꓔ ꓫꓵ꓿ ꓖꓳ ꓡꓱ ꓗꓷ ꓟꓶ ꓙꓵꓻ ꓠꓲꓹ ꓕꓲ ꓟ ꓐꓰ ꓥꓳ ꓡꓳꓸ ꓓꓴ ꓕꓲ ꓟ ꓔꓯꓹ ꓔ ꓕꓯ ꓟꓳꓻ ꓟꓽ ꓐ ꓡ꓿ ꓟꓳꓻ ꓟꓽ ꓐ ꓡ꓿ ꓖꓳ ꓡꓱ ꓥ ꓟꓲ ꓠꓴ ꓬꓲ ꓔꓶ ꓗꓪ ꓛꓲ ꓕꓯ ꓠꓴ ꓬꓲ ꓙꓵꓻ ꓗꓪ ꓬꓲ ꓔꓶ ꓗꓪ ꓦꓰꓼ ꓪ ꓦꓰꓼ ꓛꓲ ꓕꓯ ꓗꓸ ꓠꓯꓸ ꓢꓴ ꓡꓳꓸ ꓠꓬꓲ ꓗꓸ ꓠꓯꓸ ꓢꓴ ꓡꓳꓸ ꓠꓬꓲ ꓠꓴ ꓟꓽ ꓓꓵꓽ ꓙꓽ ꓔ ꓟ ꓶꓼ ꓤ ꓫꓵꓸ ꓤ ꓮꓽ ꓙꓵ ꓠꓴ ꓗꓸ ꓠꓯꓸ ꓢꓴ ꓛꓳ ꓡ ꓔꓬ꓿ ꓮ ꓟꓯ꓿ ꓠꓬꓲꓸ ꓠꓬꓲ ꓬꓲꓼ ꓤ ꓤ ꓐꓴ ꓡꓰ ꓕꓲ ꓧꓪꓸ ꓧꓪ ꓠꓽ ꓠꓴ ꓔꓳꓹ ꓜꓳꓽ ꓟꓶ ꓥꓳ꓿ ꓣꓳ ꓟꓽ ꓓꓵꓽ ꓙꓽ ꓔ ꓟ ꓪ ꓶꓼ ꓤ ꓫꓵꓸ ꓤ ꓒꓬꓱꓼ ꓡ ꓫꓵ꓿ ꓮ ꓟꓯ꓿ ꓣꓳ ꓟꓽ ꓓꓵꓽ ꓙꓽ ꓔ ꓟ ꓪ ꓓꓵꓽ ꓙꓽ ꓟꓶ ꓓꓴ ꓒꓶꓽ ꓡ ꓗꓴꓸ ꓫꓵ꓿ ꓪꓴ-ꓢ ꓠꓬ ꓠꓴ ꓟꓬ ꓢꓶꓽ ꓗꓪ ꓐꓰ ꓟꓲꓽ ꓟꓽ ꓬꓰ꓿ ꓮ ꓟꓯ꓿ ꓪꓴ-ꓢ ꓠꓬ ꓙꓵꓻ ꓠꓲꓹ ꓗꓪ ꓟꓲꓽ ꓬꓰ ꓫꓵ꓿ ꓕꓲ ꓧꓪ ꓠꓬꓲ ꓣꓳ ꓠꓬ ꓟꓬ ꓢꓶꓽ ꓗꓪ ꓬꓲ ꓡꓳꓸ ꓟꓳꓻ ꓗꓪ ꓡꓰ ꓣꓳ ꓠꓬ ꓗꓪ ꓡꓰ ꓡꓳꓸ ꓔꓬ ꓤ ꓮ ꓠꓯ ꓮ ꓠꓯ ꓮ ꓠꓯ ꓮ ꓠꓯ ꓮ ꓠꓯ ꓪꓽ ꓧꓶ ꓠꓲ ꓡꓯ ꓐꓰ ꓡꓰ ꓐꓰ ꓡꓰ ꓐꓰ ꓫꓵ ꓡ꓿ ꓮ ꓖꓪ ꓛꓳꓽ ꓠꓬꓲ ꓛꓳꓽ ꓠꓬꓲ ꓢꓶꓽ ꓡꓰ ꓪꓽ ꓧꓶ ꓗꓪ ꓛꓲ ꓣꓳ ꓓꓴꓽ ꓙ꓿ ꓖꓳ ꓡꓱ ꓥ ꓟꓲ ꓪꓴ-ꓢ ꓟꓲꓽ ꓬꓰ ꓟ ꓠꓬꓲ ꓟꓬ ꓢꓶꓽ ꓡꓳꓸ ꓓꓳ ꓡ ꓟ ꓪꓴ-ꓢ ꓟꓲꓽ ꓟꓽ ꓬꓰ꓿ ꓪꓴ-ꓢ ꓟꓲꓽ ꓬꓰ ꓔꓴ ꓡ ꓟ ꓠꓬ ꓠꓴ ꓠꓲꓹ ꓟ ꓔꓯ ꓡꓳꓸ ꓢꓲ ꓠꓴ ꓠꓯꓸꓼ ꓗꓪ ꓙꓵꓻ ꓞꓹ ꓟ ꓙꓵꓻ ꓠꓲꓹ ꓕꓲ ꓓꓵꓽ ꓟ ꓮ ꓟꓬ ꓘꓶꓻ ꓛꓲ ꓪꓽ ꓠꓬꓲ ꓮ ꓟꓬ ꓗꓪ ꓙꓵꓻ ꓢꓯꓼ ꓙꓳ ꓕꓱ ꓟ ꓔꓯ ꓡꓳꓸ ꓢꓲ ꓪꓴ-ꓢ ꓟꓲꓽ ꓬꓰ ꓡ ꓫꓵꓽ ꓥ꓿ ꓖꓳ ꓡꓱ ꓠꓬꓲꓸ ꓠꓬꓲ ꓣꓳ ꓠꓬ ꓣꓳ ꓠꓸ ꓑꓳ ꓗꓪ ꓑ ꓙꓽ ꓟꓶˍ ꓟ ꓗꓪ ꓪꓴ-ꓢ ꓟꓲꓽ ꓟꓽ ꓬꓰ꓿ ꓟꓲ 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 ꓠꓯ ꓗꓪ ꓬꓲ ꓢꓯꓼ ꓘꓴ ꓢꓯꓼ ꓐꓯ ꓖꓴ ꓟꓽ ꓓ ꓡꓯ꓿ ꓕꓲ ꓟ ꓡꓰ ꓥ ꓪꓽ ꓡꓰ ꓖꓳ ꓟ ꓡꓰ ꓥ ꓪꓽ ꓡꓰ ꓩꓰ-ꓢꓲ-ꓐꓴ ꓗꓪ ꓐꓯ ꓕꓲ ꓠꓬꓲ ꓕꓲ ꓠꓬꓲ ꓛꓳꓽ ꓗꓹ ꓠꓬꓲ ꓢꓶꓽ ꓡꓰ ꓮꓽ ꓙꓵ ꓟꓽ ꓥ ꓟꓳꓻ ꓪ ꓐ ꓗꓪ ꓛꓲ ꓗꓷ ꓡꓰ ꓖꓴ ꓫꓵꓽ ꓐꓯ ꓖꓴ ꓟꓽ ꓓ꓿ ꓥ ꓕꓲ ꓟ ꓗꓪ ꓣꓳ ꓗꓹ ꓛꓲ ꓕꓲ ꓟ ꓠꓯꓸꓼ ꓗꓪ ꓣꓳ ꓙꓳ ꓬꓲ ꓔ ꓬꓰ ꓣꓳ ꓫꓵꓽ ꓕꓲ ꓟ ꓗꓪ ꓣꓳ ꓩꓰ-ꓢꓲ-ꓐꓴ ꓡꓰ ꓛꓳꓽ ꓪ ꓐꓯ ꓟꓯꓼ ꓠꓯꓼ ꓔꓴ ꓡ ꓐꓯ ꓒꓴ ꓡꓳ ꓡ ꓩꓰ ꓒꓴ ꓪ ꓧꓶ ꓡꓰ ꓜꓲ ꓞꓳ ꓥ ꓐꓯ ꓠꓲ ꓥ ꓪ ꓟꓶ ꓡꓶ ꓝꓸ ꓘꓶꓽ ꓟ ꓥ꓿ ꓟ ꓥ ꓠꓯꓸ ꓠꓯꓸ ꓔꓴ ꓡ ꓪ ꓩꓴ ꓟ ꓗꓪ ꓔ ꓣꓳ ꓫꓬꓼ ꓘꓶ ꓥ ꓪ ꓡꓰ ꓟꓳꓻ ꓠꓬ ꓙꓳ ꓔꓯ ꓮꓸ ꓫꓵ ꓙꓳ ꓪ ꓗꓪ ꓮ ꓑ ꓟꓽ ꓟꓳꓻ ꓐꓯ ꓕꓲ ꓑꓳꓸ ꓗꓹ ꓕꓲ ꓩꓴ ꓗꓪ ꓧꓪ ꓗꓹ ꓧꓪ ꓗꓹ ꓬꓲ ꓙꓲ ꓟ ꓗꓪ ꓗꓰ ꓗꓳ ꓡꓱ ꓥ ꓟꓲ ꓠꓬꓲꓸ ꓠꓬꓲ ꓪꓴ-ꓢ ꓔꓯ ꓧꓪ ꓡꓯ꓿ ꓮ ꓟꓯ꓿ ꓠꓯꓸ ꓠꓯꓸ ꓔꓴ ꓥ ꓟꓲ ꓟꓶ ꓘꓶ ꓥ ꓟꓲ ꓡꓳ ꓥ ꓟꓲ ꓪꓴ-ꓢ ꓢꓲ ꓒꓽ ꓔꓯ ꓣꓳ ꓧꓪ ꓡꓯ꓿ ꓕꓲ ꓟ ꓔꓯ ꓧꓪ ꓟꓶ ꓕꓯ ꓠꓬ ꓣꓳ ꓠꓬ ꓡꓱ ꓫꓵꓽ ꓥ꓿ ꓟꓽ ꓓꓵꓽ ꓙꓽ ꓔ ꓟ ꓠꓯꓸꓼ ꓗꓪ ꓑꓶꓸ ꓡꓰˍ ꓟ ꓕꓯꓽ ꓢꓲ ꓑꓶꓸ ꓡꓰˍ ꓟ ꓪꓴ-ꓢ ꓗꓪ ꓐꓰ ꓡꓻˍ ꓟ ꓓꓵꓽ ꓙꓽ ꓟꓶˍ ꓟ ꓣꓱꓽ ꓛꓰ ꓠꓬ ꓣꓳ ꓠꓯꓸꓼ ꓗꓪ ꓐꓲ ꓡꓰˍ ꓥꓳ꓿ ꓠꓬꓲꓸ ꓠꓬꓲ ꓣꓳ ꓐꓱ ꓶ ꓬꓲ ꓫꓵꓼ ꓡꓰ ꓬꓲ ꓫꓬꓹ ꓡ ꓥꓳ꓿ ꓬꓲ ꓫꓵꓼ ꓙꓶ ꓠꓹ ꓟ ꓫꓬꓹ ꓠꓹ ꓟ ꓣꓳ ꓙꓽ ꓖꓶ ꓠꓹ ꓔ꓿ No, prepare yourself. ꓠꓴ ꓠꓲꓹ ꓟ, your heart, your mind, your mentality. ꓟ ꓥ your mentality ꓕꓲ ꓠꓲꓹ ꓟ ꓣꓳ ꓓꓵꓽ ꓙꓽ ꓚꓱꓹ꓿ ꓕꓲ ꓟ ꓠꓯ ꓮꓸ ꓫꓵ ꓥ꓾ ꓕꓲ ꓟ ꓠꓯ ꓪꓴ-ꓢ ꓬꓲ ꓓꓵꓽ ꓙꓽ ꓚꓱꓹ ꓠꓯꓸꓼ ꓗꓪ ꓧꓳꓹ ꓬꓰ ꓡꓯ꓿ ꓪꓴ-ꓢ ꓟꓲꓽ ꓡ ꓥꓳ꓿ ꓖꓳ ꓕꓯ ꓣꓳ ꓓꓵꓽ ꓙꓽ ꓟꓶˍ ꓥꓳ꓿ ꓖꓳ ꓡꓱ ꓠꓬꓲ ꓣꓳ ꓠꓯꓸꓼ ꓗꓪ ꓪꓴ-ꓢ ꓔꓯ ꓫꓸ ꓟꓳ꓿ ꓣꓳ ꓗꓳ ꓡ ꓡ ꓟ ꓦꓬꓼ ꓠꓬꓲ ꓗꓪ ꓣꓳ ꓞꓳ ꓬꓰˍ ꓟ ꓫꓴꓹ ꓬꓰˍ ꓟ ꓘꓶꓸ ꓙꓳˍ꓿ ꓫꓴꓹ ꓬꓰˍ ꓟ ꓟꓽ ꓣꓳ ꓡꓱꓸ ꓡꓰˍ ꓟ ꓣꓳ ꓠꓯꓸꓼ ꓗꓪ ꓟꓽ ꓐꓲ ꓜꓲꓼˍ ꓟ ꓣꓳ ꓐꓯ ꓥꓳꓽ ꓬꓰˍ ꓟ ꓬꓰ ꓛꓬ ꓡꓰˍ ꓟ ꓮꓽ ꓘꓶꓸ ꓙꓳ ꓖꓶˍ ꓣꓳ the past ꓗꓪ failure ꓖꓳ ꓡꓱ ꓥ ꓟꓲ ꓖꓳ ꓟ ꓮꓽ ꓙꓵ ꓔꓯ ꓟꓲ ꓡꓰ ꓗꓷ꓿ Praise the Lord. ꓪꓴ-ꓢ ꓠꓽ ꓮꓸ ꓓꓲꓽ ꓙꓵꓽˍ ꓟ ꓥ ꓥ꓿ ꓣꓳ ꓟꓽ ꓐꓲ ꓜꓲꓼˍ ꓟ ꓟꓲꓽ ꓬꓰ ꓗꓷ ꓟ ꓮꓽ ꓙꓵ ꓔꓯ ꓬꓲ ꓟꓽ ꓢꓪꓸ ꓔ ꓣꓳ꓿ ꓮ ꓟꓯ꓿ ꓖꓳ ꓟ ꓔꓯ ꓮꓽ ꓙꓵ ꓔꓯ ꓟꓲ ꓡꓰ ꓗꓷ꓾ ꓥ ꓡꓰ ꓟꓲ ꓡꓰ ꓥꓳ꓾ ꓠꓴ ꓡꓰ ꓟꓲ ꓡꓰ ꓗꓷ ꓣꓳ꓿ Praise the Lord. ꓣꓳ ꓔꓯ ꓡꓰ ꓟꓲ ꓡꓰ ꓗꓷ꓾ ꓪꓴ-ꓢ ꓡꓰ ꓟꓲ ꓡꓰ ꓗꓷ ꓥꓳ ꓣꓳ꓿ ꓠꓴ ꓔꓯ ꓬꓲ ꓫꓵꓽ ꓡꓰ ꓥꓪ ꓖꓶ ꓓꓴ ꓥ ꓐꓯˍ꓿ ꓟꓲ ꓣꓳ ꓠꓯꓸꓼ ꓗꓪ ꓬꓲ ꓫꓵꓽ ꓒꓬꓱꓼ ꓡ ꓝꓲˍ ꓟ ꓣꓳ ꓔꓯ ꓪꓴ-ꓢ ꓕꓲ ꓕꓲ ꓣꓳ ꓥ꓿ ꓟꓲ ꓟꓲ ꓮꓸ ꓫꓵ ꓗꓪ ꓒꓬꓱꓼ ꓡ ꓝꓲˍ꓿ ꓣꓳ ꓠꓯꓸꓼ ꓗꓪ ꓟꓽ ꓙꓲˍ ꓟ ꓜꓳꓽˍ ꓟ ꓮꓽ ꓙꓵ ꓠꓯ ꓟꓲ ꓡꓰ ꓗꓷ꓿ ꓠꓬꓲꓸ ꓠꓬꓲ ꓥꓪ ꓔꓯ ꓠꓴ ꓟꓳꓻ ꓞꓹ ꓥꓪ ꓔꓯ ꓠꓴ ꓘꓴꓻ ꓣꓳ꓿ ꓥꓪ ꓠꓯꓸꓼ ꓗꓪ ꓠꓴ ꓓꓵꓽ ꓡ ꓕꓯ ꓠꓬ ꓠꓴ ꓠꓬ ꓥꓪ ꓠꓯꓸꓼ ꓗꓪ ꓬꓲ ꓫꓵꓽ ꓑꓶꓸ ꓡꓰˍ ꓟ ꓥꓪ ꓬꓰ ꓖꓶˍ ꓥꓳ꓿ ꓗꓹ ꓛꓲ ꓐꓯ ꓖꓴ ꓟꓽ ꓓ꓿ ꓖꓳ ꓡꓱ ꓥ ꓟꓲ ꓪꓴ-ꓢ ꓔꓯ ꓮꓽ ꓘꓶꓸ ꓫꓸ ꓟꓳ ꓓꓴ ꓙꓳˍ꓿ ꓣꓳ ꓗꓳꓸ ꓡ ꓟ ꓦꓬꓼ ꓠꓬꓲ ꓗꓪ ꓣꓳ ꓫꓵꓽ ꓬꓰ ꓗꓷ ꓟ ꓮꓽ ꓘꓶꓸ ꓙꓳˍ꓿ ꓮ ꓟꓯ꓿ ꓪꓴ-ꓢ ꓠꓲ ꓠꓲꓹ ꓡꓶꓽ ꓧꓪ ꓟ ꓟꓬꓱꓽ ꓮꓽ ꓘꓶꓸ ꓬꓰ ꓗꓷꓳ꓿ ꓪꓴ-ꓢ ꓔꓯ ꓫꓸ ꓟꓳ꓿ ꓶꓼ ꓤ ꓫꓵꓸ ꓤ ꓟꓬꓱꓽ ꓣꓳ ꓘꓴꓻ ꓣꓳ ꓟꓶꓳ꓿ ꓟꓽ ꓥ ꓠꓻ ꓓꓴ ꓒꓬꓽ ꓓꓴ ꓟꓲ ꓔꓳꓹ ꓜꓳꓽ ꓗꓷ ꓟꓲ ꓪꓴ-ꓢ ꓡꓰ ꓣꓳ ꓔꓯ ꓓꓻ ꓡꓰ ꓢꓴ ꓫꓬꓹ ꓖꓶ ꓗꓷꓳ꓿ ꓟꓽ ꓥ ꓡ꓿ ꓣꓳ ꓠꓯꓸꓼ ꓗꓪ ꓠꓲꓹ ꓟ ꓫꓸ ꓟ ꓟꓬꓽ ꓟꓬꓹ ꓔꓳꓹ ꓜꓳꓽ ꓗꓷꓳ꓿ ꓖꓳ ꓡꓱ ꓥ ꓟꓲ ꓪꓴ-ꓢ ꓡꓰ ꓣꓳ ꓔꓯ ꓠꓲꓹ ꓗꓴ ꓟꓬ ꓗꓴ ꓖꓶˍ ꓟ ꓖꓶ ꓡꓳ꓿ ꓥꓳ ꓡꓰ ꓗꓳꓸ ꓡ ꓟ ꓦꓬꓼ ꓠꓬꓲ ꓗꓪ ꓪꓴ-ꓢ ꓡꓰ ꓣꓳ ꓔꓯ ꓬꓰ ꓙ ꓗꓷ ꓟ ꓟꓬꓽ ꓘꓶꓸ ꓙꓳ꓿ ꓣꓳ ꓞꓳ ꓗꓷ ꓟ ꓙꓳˍ ꓟ ꓡꓰ ꓐꓰ ꓫꓴꓹ ꓗꓷ ꓟ ꓫꓴ ꓗꓷ ꓟ ꓙꓳˍ ꓟ ꓡꓰ ꓐꓰ ꓐꓬ ꓡꓰˍ ꓟ ꓙꓳ ꓗꓷ ꓥ ꓟꓲ ꓪꓴ-ꓢ ꓡꓰ ꓣꓳ ꓔꓯ ꓖꓳ ꓔꓴ ꓖꓶ ꓡ꓿ ꓟꓽ ꓥ꓿ ꓖꓳ ꓡꓱ ꓠꓬꓲ ꓪꓴ-ꓢ ꓡꓰ ꓫꓸ ꓟꓳ꓿ ꓣꓳ ꓐꓱ ꓶ ꓜꓽ ꓓꓴ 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 ꓶ ꓓꓴ ꓖꓪꓽ ꓓꓴ ꓥ ꓟꓲ ꓟꓽ ꓥ ꓟꓽ ꓫꓸ ꓟ ꓟꓶ ꓟꓽ ꓜꓽ ꓪ ꓣꓳ ꓕꓲ ꓣꓳ ꓥ ꓟꓲ ꓟꓽ ꓔꓬ꓿ ꓮ ꓟꓯ꓿ ꓜꓽ ꓪ ꓢꓴ ꓮ ꓡꓲ ꓥꓳ ꓦꓲ ꓟ ꓙꓳ ꓢꓴ ꓮꓽ ꓙꓵ ꓜꓽ ꓪ ꓟꓶ ꓡꓶꓹ ꓙꓳ ꓢꓴ ꓮꓽ ꓙꓵ ꓗꓹ ꓛꓲ ꓛꓲ ꓟꓶ ꓮ ꓟꓲ ꓠꓲꓹ ꓗꓪ ꓮ ꓣꓳ ꓧꓪ ꓙꓲ ꓛꓳ ꓪ ꓣꓳ ꓟꓽ ꓥ꓿ ꓮꓽ ꓙꓵ ꓕꓲ ꓜꓽ ꓪ ꓪꓴ-ꓢ ꓡꓰ ꓫꓸ ꓟꓳ ꓐꓰ ꓕꓲ ꓟ ꓐꓯ ꓝꓲ ꓠꓲꓹ ꓫꓵˍ꓿ ꓟꓲ ꓟꓲ ꓣꓳ ꓕꓲ ꓗꓪ ꓠꓬ ꓪꓴ-ꓢ ꓶꓼ ꓤ ꓫꓵꓸ ꓤ ꓖꓶ ꓡꓰˍ ꓟ ꓕꓲ ꓟ ꓥ꓿ ꓪꓴ-ꓢ ꓠꓲ ꓖꓶ ꓔ ꓟ ꓔꓯ ꓫꓸ ꓟꓳ ꓐꓯ ꓗꓴ ꓠꓹ ꓔ ꓬꓲ꓿ ꓪꓴ-ꓢ ꓠꓲ ꓬꓲꓻ ꓙ ꓗꓷ ꓟ ꓔꓯ ꓫꓸ ꓟꓳ ꓐꓯ ꓠꓹ ꓔ꓿ ꓖꓳ ꓡꓱ ꓠꓬꓲ ꓟꓲ ꓟꓲ ꓡ ꓟ ꓦꓬꓼ ꓠꓬꓲ ꓗꓪ ꓕꓲ ꓕꓲ ꓠꓬꓲ ꓗꓪ ꓟꓲ ꓣꓳ ꓠꓬ ꓮꓽ ꓙꓵ ꓠꓬ ꓪꓴ-ꓢ ꓠꓯꓸꓼ ꓗꓪ ꓣꓳ ꓔꓲ ꓖꓶˍ ꓟ ꓟꓶ ꓝꓲ ꓡꓯ꓿ ꓔꓯ ꓕꓲ ꓗꓪ ꓕꓲ ꓧꓶ ꓠꓬꓲ ꓘꓳ ꓡꓱ ꓕꓳ ꓕꓳ 5 ꓕꓱ 17 ꓝꓲ꓿ ꓖꓳ ꓡꓱ ꓠꓬꓲ ꓮꓽ ꓟ ꓥ ꓟꓲ ꓙꓲ-ꓢꓴ ꓠꓯꓸꓼ ꓗꓪ ꓔꓬ ꓠꓬ ꓬꓲ ꓠꓽ ꓡ ꓞꓳ ꓫꓵꓼ ꓒꓬꓱꓼ ꓡ ꓟ ꓥ ꓡꓳ꓿ ꓬꓲ ꓐꓲꓽ ꓠꓬ ꓗꓳꓸ ꓙꓰꓳ꓿ ꓠꓬꓲ ꓠꓹ ꓮꓽ ꓙꓵ ꓡꓱꓸꓼ ꓬꓲ ꓫꓵꓼ ꓒꓬꓱꓼ ꓡꓳ꓿ Praise the Lord. ꓬꓰ-ꓢꓴ ꓙꓲ-ꓢꓴ ꓠꓯꓸꓼ ꓗꓪ ꓔꓬ ꓢꓴ ꓮꓽ ꓙꓵ ꓬꓲ ꓐꓲꓽ ꓬꓲ ꓡꓴ ꓠꓬ ꓗꓳꓸ ꓙꓰꓳ ꓣꓳ꓿ ꓬꓲ ꓫꓵꓼ ꓒꓬꓱꓼ ꓡꓳ꓿ ꓠꓬꓲ ꓠꓬ ꓮꓽ ꓟ ꓥ ꓟꓲ ꓬꓲ ꓠꓯꓸꓼ ꓗꓪ ꓔꓬ ꓢꓴ ꓟꓽ ꓥ ꓬꓲ ꓠꓯꓸꓼ ꓗꓪ ꓔꓬ ꓕꓱ ꓡꓱ ꓢꓴ ꓐꓱ ꓶ ꓠꓬ ꓮ ꓡꓲ ꓫꓵꓼ ꓒꓬꓱꓼ ꓡ꓾ ꓬꓲ ꓫꓵꓼ ꓡꓰ ꓒꓬꓱꓼ ꓡ ꓝꓲˍ ꓥꓳ꓿ ꓖꓳ ꓡꓱ ꓠꓬꓲ ꓟꓲ ꓠꓬ ꓗꓪ ꓔꓬ ꓟ ꓟꓴꓽ ꓗꓳꓹ ꓓꓵ ꓓꓴ ꓔꓬ ꓟ ꓣꓳ ꓡꓲ ꓢꓴ ꓫꓵꓽ ꓐꓴ ꓟꓽ ꓥ꓿ ꓕꓲ ꓗꓴꓷꓼ ꓕꓲ ꓟꓵꓽ ꓗꓪ ꓔꓬ ꓟ ꓠꓬꓲꓸ ꓠꓬꓲ ꓗꓪ ꓮꓳ-ꓡꓯ ꓗꓪ ꓛꓳꓽ ꓠꓬꓹ ꓢꓴ ꓠ ꓠꓹ ꓢꓴ ꓮꓽ ꓙꓵ ꓠꓬ ꓮꓽ ꓢꓳꓸ ꓐꓯ ꓗꓷ ꓟ ꓡꓰ ꓐꓰ ꓣꓳ ꓥꓳ ꓡꓳꓸ ꓓꓴ ꓠꓬ ꓟꓽ ꓥ꓿ ꓠꓬꓲꓸ ꓠꓬꓲ ꓣꓳ ꓥꓳ ꓡꓳꓸ ꓗꓪ ꓟꓲꓽ ꓙꓬ ꓛꓲ ꓗꓪ ꓑꓴ ꓙꓰ ꓢꓲ ꓬꓰ-ꓢꓴˍ ꓐꓰ ꓕꓲ ꓪꓺꓼ ꓢꓳ ꓔ ꓢꓲ ꓬꓲ ꓔꓯ ꓕꓲ ꓪꓺꓼ ꓟꓽ ꓥ ꓬꓲˍ ꓐꓰ ꓜꓱꓽ ꓔ ꓢꓲ ꓠꓲ ꓟꓲꓽ ꓙꓬ ꓢꓲ ꓗꓪ ꓣꓳ ꓑꓴ ꓙꓰ ꓠꓹ ꓟ ꓥꓳ꓿ ꓬꓰ-ꓢꓴ ꓙꓲ-ꓢꓴ ꓕꓲ ꓕꓲ ꓣꓳˍ ꓐꓰ ꓣꓳ ꓧꓳꓹ ꓡꓰˍ ꓟ ꓟꓽ ꓙꓳ꓿ ꓬꓲˍ ꓐꓰ ꓕꓲ ꓪꓺꓼ ꓡꓯꓼ ꓒꓯꓹ ꓜꓴꓽ ꓢꓲ ꓣꓳ ꓟꓲꓽ ꓙꓬ ꓗꓪ ꓑꓴ ꓙꓰˍ ꓟ ꓟꓽ ꓙꓳ ꓐꓷˍ ꓠꓬ ꓣꓳ ꓐꓱ ꓶ ꓠꓬ ꓮꓽ ꓘꓶꓸ ꓙꓽ ꓫꓸ ꓓꓴ ꓥ꓿ ꓟꓽ ꓥ ꓣꓳ ꓠꓬ ꓡꓰ ꓥ ꓬꓲꓻ ꓡꓴꓽ ꓐꓱ ꓓꓽ ꓟ ꓬꓲꓻ ꓙꓬ ꓕꓯꓽ ꓢꓲ ꓗꓪ ꓙ ꓫꓱꓽ ꓙꓳˍ ꓟ ꓡꓰ ꓐꓰ ꓗꓷ ꓡꓰˍ꓿ ꓣꓳ ꓐꓱ ꓠꓬ ꓠꓯ ꓞꓲ ꓠꓬ ꓕꓳꓽ ꓟ ꓠꓯꓸꓼ ꓗꓪ ꓡꓲ ꓛꓲ ꓡꓲ ꓐꓽ ꓗꓪ ꓙ ꓫꓱꓽ ꓔꓬ ꓟ ꓡꓰ ꓫꓱꓸ ꓙꓱꓽ ꓗꓷ ꓡꓰˍ꓿ ꓖꓳ ꓡꓱ ꓥ ꓟꓲ ꓬꓰ-ꓢꓴ ꓕꓲ ꓕꓲ ꓣꓳˍ ꓐꓰ ꓣꓳ ꓕꓲ ꓪꓺꓼ ꓙ ꓫꓱꓽ ꓐꓰˍ ꓠꓬ ꓠꓴˍ ꓐꓰ ꓥꓪ ꓐꓱ ꓶ ꓠꓬ ꓥꓳ ꓡꓳꓸ ꓓꓴ꓾ ꓠꓴˍ ꓐꓰ ꓥꓪ ꓐꓱ ꓶ ꓠꓬ ꓮꓸ ꓓꓲꓽ ꓡꓳꓸ ꓐꓲˍ ꓟ ꓡꓯꓼ ꓫꓴ ꓓꓽ ꓟ ꓣꓴ ꓟꓶ ꓠꓹ ꓟ ꓬꓲ ꓚꓱꓹ ꓗꓪ ꓣꓳ ꓙ ꓫꓱꓽ ꓟꓶˍ ꓥꓳ꓿ ꓖꓳ ꓡꓱ ꓠꓬꓲ ꓟꓲ ꓣꓳ ꓐꓱ ꓶ ꓬꓲ ꓛꓲ ꓡꓰ ꓐꓰ ꓬꓲ ꓙꓰ ꓮꓸ ꓓꓲꓽ ꓫꓵꓽˍ ꓟ ꓟꓽ ꓥ꓿ ꓬꓲꓽ ꓟ ꓐꓯ ꓓꓽ ꓠꓽ ꓮꓸ ꓓꓲꓽ ꓫꓵꓽ ꓬꓲ ꓙꓰ ꓥ꓿ ꓖꓪ ꓖꓪ ꓬꓲ ꓡꓳ ꓐꓱ ꓓꓰ ꓟꓽ ꓐꓯ ꓔꓬ꓿ ꓬꓲꓽ ꓟ ꓬꓲꓻ ꓡ ꓟ ꓬꓲꓽ ꓟ ꓓꓽ ꓟ ꓖꓳ ꓡꓱ ꓫꓵꓽ ꓣꓳ ꓠꓯꓸ ꓙꓽ ꓖꓶ ꓔꓬ꓿ ꓖꓳ ꓟ ꓣꓳ ꓐꓱ ꓶ ꓠꓬ ꓮ ꓡꓲ ꓥ꓿ ꓣꓳ ꓐꓱ ꓶ ꓠꓬ ꓕꓲ ꓞꓲꓼ ꓕꓲ ꓑ ꓟꓽ ꓢꓲꓼ ꓠꓹ ꓟ꓾ ꓕꓲ ꓞꓲꓼ ꓕꓲ ꓑ ꓣꓳ ꓠꓬ ꓕꓯ ꓥ ꓟꓲ ꓦ ꓦ ꓟꓴ ꓟꓽ ꓗꓷ ꓡꓰ ꓢꓲ ꓢꓲ ꓡꓰ ꓐꓰ ꓬꓲ ꓠꓯꓸꓼ ꓗꓪ ꓣꓳ ꓗꓳ ꓓꓴ ꓔꓲꓹ ꓟꓶˍ ꓟ ꓡꓰ ꓐꓰ ꓟꓽ ꓥ꓿ ꓣꓳ ꓓꓳ ꓗꓷ ꓕꓯ ꓟꓽ ꓢꓲꓼ ꓐ ꓡ ꓟ ꓕꓱ ꓡꓱ ꓫꓵꓽ ꓬꓲꓻ ꓓꓴꓽ ꓬꓲꓻ ꓟ ꓓꓽ ꓟ ꓟꓽ ꓥ꓿ ꓬꓲꓻ ꓠꓯ ꓬꓲꓻ ꓟ ꓓꓽ ꓟ ꓕꓱ ꓡꓱ ꓫꓵꓽ ꓐꓱ ꓶ ꓙꓽ ꓖꓶ ꓔ ꓙꓳ꓿ ꓖꓳ ꓡꓱ ꓠꓬꓲ ꓠꓬꓲ ꓪ ꓔꓬ ꓟ ꓬꓲꓼ ꓙ ꓙ ꓐꓴˍ ꓡꓰ ꓘꓳ ꓫꓵꓽ ꓬꓲ ꓪꓴꓸ ꓕꓲ ꓠꓬꓲ ꓦꓬꓼ ꓠꓬꓲ ꓕꓲ ꓠꓬꓲ ꓗꓪ ꓪꓴ-ꓢ ꓡꓰ ꓣꓳ ꓔꓯ ꓟꓲ ꓟꓲ ꓑꓶ ꓖꓶ ꓡ ꓟ ꓐꓯ ꓘꓶꓽ ꓠꓬ ꓮ ꓡꓲ ꓫꓵꓽ ꓥ꓿ ꓕꓲ ꓗꓳ ꓡꓳ ꓡ ꓟ ꓮꓽ ꓙꓵ ꓔꓯ ꓟꓲ ꓡꓰ ꓗꓷ ꓕꓽ ꓚꓵ ꓔ꓿ ꓬꓲ ꓫꓵꓽ ꓠꓲꓹ ꓟ ꓠꓯꓸꓼ ꓗꓪ ꓗꓷ ꓠꓹ ꓟ ꓶꓼ ꓤ ꓫꓵꓸ ꓤ ꓦ ꓦ ꓗꓪ ꓟ ꓶꓼ ꓤ ꓫꓵꓸ ꓤ ꓣꓳ ꓠꓯꓸꓼ ꓗꓪ ꓗꓷ ꓠꓹ ꓟ ꓠꓲꓹ ꓟ ꓕꓱ ꓟ ꓔꓯ ꓙꓽ ꓖꓶ ꓡꓯ꓿ ꓠꓲꓹ ꓟ ꓕꓱ ꓕꓲ ꓟ ꓟ ꓣꓳ ꓠꓯꓸꓼ ꓗꓪ ꓢꓲꓽ ꓫꓬ ꓗꓹ ꓗꓹ ꓛꓲ ꓛꓲ ꓡꓳꓸ ꓡꓳꓸ ꓐꓰ ꓐꓰ ꓪꓴ-ꓢ ꓟꓲꓽ ꓙꓬ ꓗꓪ ꓙꓽ ꓖꓶ ꓡꓯ꓿ ꓠꓲꓹ ꓟ ꓕꓱ ꓕꓲ ꓟ ꓔꓯ ꓣꓳ ꓙꓵꓽ ꓐ ꓡ ꓝꓲ꓿ ꓠꓲꓹ ꓟ ꓕꓱ ꓕꓲ ꓟ ꓣꓳ ꓒꓴ ꓔ ꓡꓯ꓿ ꓖꓳ ꓟ ꓗꓪ ꓐꓰ ꓠꓲꓹ ꓟ ꓕꓱ ꓟ ꓠꓯꓸꓼ ꓗꓪ ꓪꓴ-ꓢ ꓬꓲ ꓦ ꓗꓪ ꓐꓰ ꓟꓲꓽ ꓬꓲꓻ ꓪꓴꓽ ꓔꓳ ꓡ ꓥꓳ꓿ ꓠꓲꓹ ꓟ ꓕꓱ ꓟ ꓠꓯꓸꓼ ꓗꓪ ꓐꓰ ꓪꓴ-ꓢ ꓬꓲ ꓦ ꓐꓰ ꓕꓲ ꓪꓺꓼ ꓟꓲꓽ ꓬꓲꓻ ꓡ ꓕꓯ ꓠꓴ ꓠꓬ ꓥꓪ ꓐꓰ ꓓꓴꓽ ꓙꓽ ꓟꓶ ꓡꓰˍ ꓟ ꓪꓴ-ꓢ ꓬꓲ ꓡꓯꓼ ꓶ ꓬꓲ ꓡꓯꓼ ꓒꓯꓹ ꓣꓳ ꓓꓯꓽ ꓢꓲ ꓗꓪ ꓬꓯꓼ ꓡ ꓟ ꓔꓯ ꓣꓳ ꓚꓵ ꓚꓵ ꓟꓳꓻ ꓪ ꓥꓳ꓿ ꓮꓽ ꓙꓵ ꓢꓴ ꓕꓯꓽ ꓢꓲ ꓗꓪ ꓪꓴ-ꓢ ꓗꓹ ꓛꓲˍ ꓟ ꓢꓲ ꓡꓲ ꓟ ꓟꓶ ꓝꓲ꓿